ꓮ ꓟꓶ ꓖꓳ ꓡꓱ ꓣꓳ ꓔꓲ ꓖꓳ ꓡꓱ ꓟꓸ ꓟꓲ ꓝꓲꓸ ꓗꓪ ꓐꓰ ꓓꓴꓽ ꓙꓽ ꓠꓲꓹ ꓫꓵ ꓐꓱ ꓡꓯꓽ ꓘꓳ ꓠꓲꓹ ꓫꓵˍ ꓟ ꓠꓬ ꓟ-ꓕꓲ-ꓕꓳ 7 ꓕꓱ 15 ꓝꓲꓸ ꓥ ꓪ꓿ ꓑ ꓙꓽ ꓠ ꓔꓴ ꓗꓪ ꓐꓰ ꓵ ꓩꓴ ꓡ ꓠꓲ ꓠꓴ ꓪꓽ ꓠꓬ ꓟꓽ ꓔꓱꓼˍ ꓟ ꓟꓷꓽ ꓠꓷꓹ ꓝꓸ ꓢꓴ ꓔꓯ ꓤ ꓟꓳ꓿ ꓬꓲ ꓪꓽ ꓠꓬ ꓕꓯꓽ ꓢꓲ ꓗꓪ ꓮ ꓣꓳ ꓙꓲ ꓘꓳꓽ ꓔ ꓢꓲ ꓠꓴ ꓪꓽ ꓔꓯ ꓡ ꓟꓲ ꓠꓯꓸꓼ ꓗꓪ ꓠꓽ ꓪꓽˍ ꓟ ꓣꓱꓻ ꓕꓳꓹ ꓥꓳ꓿ ꓮ ꓠꓬ ꓟꓸ ꓟꓲ ꓝꓲꓸ ꓣꓳ ꓐꓱ ꓡꓯꓽ ꓘꓳˍ ꓟ ꓘꓴꓽ ꓠꓯꓸꓼ ꓗꓪ ꓜ ꓟꓳ ꓓꓴ ꓟꓸ ꓟꓲ ꓔꓯ ꓟꓳꓻ ꓔꓲ ꓖꓳ ꓡꓱ ꓐꓯ ꓠꓲꓹ ꓫꓵˍ꓿ ꓜ ꓟꓳ ꓓꓴ ꓟꓸ ꓟꓲ ꓐꓯ ꓕꓯ ꓠꓬ ꓕꓲ ꓫꓵꓽ ꓫꓵꓽ ꓟꓽ ꓒꓬꓱꓼ ꓡ ꓟ ꓑꓶꓸ ꓓꓴ ꓜ ꓟꓳ ꓐꓱ ꓫꓵꓽ ꓠꓽ ꓟꓽ ꓥ꓿ ꓜ ꓟꓳ ꓠ ꓔ ꓟ ꓐꓯ ꓕꓯ ꓠꓬ ꓟꓽ ꓒꓬꓱꓼ ꓡ ꓟ ꓧꓶꓸ ꓕꓯ ꓗꓪ ꓜ ꓟꓳ ꓪ ꓡꓰ ꓕꓽ ꓢꓲ ꓟꓽ ꓐꓬ ꓡꓰ ꓟꓽ ꓛꓵꓽ ꓡꓰ ꓟꓽ ꓡꓱꓸ ꓗꓷ꓿ ꓠꓬꓲꓸ ꓠꓬꓲ ꓢꓲꓽ ꓫꓬ ꓕꓳ ꓗꓪ ꓣꓳ ꓡꓳꓸ ꓠꓬꓲ ꓕꓯ ꓠꓬꓲꓸ ꓠꓬꓲ ꓮ ꓟꓶ ꓟ ꓦꓬꓼ ꓠꓬꓲ ꓕꓱ ꓟ ꓠꓬ ꓣꓱꓽ ꓛꓰ ꓦꓬꓼ ꓠꓬꓲ ꓕꓲ ꓡꓶꓸ ꓥ ꓢꓲ ꓠꓬꓲ ꓬꓲ ꓟꓶꓽ ꓡꓳꓹ ꓬꓰˍ ꓟ ꓕꓲ ꓡꓶꓸ ꓥ ꓠꓬ ꓡꓳꓹ ꓬꓰˍ ꓟ ꓕꓲ ꓫꓵꓽ ꓗ ꓥ ꓟ ꓪꓴ-ꓢ ꓐꓯ ꓘꓶꓽ ꓗꓪ ꓐꓰ ꓣꓳ ꓕꓱ ꓡꓱ ꓢꓷꓸ ꓪ ꓥ꓿ ꓖꓳ ꓟ ꓑꓶꓸ ꓓꓴ ꓟꓲ ꓠꓯ ꓗꓪ ꓠꓬꓲꓸ ꓠꓬꓲ ꓟꓸ ꓢꓴ ꓐꓯ ꓡꓰ ꓐꓯ ꓟꓽ ꓥ꓾ ꓪꓴ-ꓢ ꓟꓲꓽ ꓬꓰ ꓢꓴ ꓐꓯ ꓡꓰ ꓐꓯ ꓕꓲ ꓟꓲ ꓠꓯ ꓡꓱꓸꓼ ꓗꓪ ꓐꓯ ꓡꓰ ꓐꓯ ꓖꓴ ꓟꓽ ꓓ꓿ ꓝꓮꓲ ꓟꓽ ꓞꓲ ꓪꓴ-ꓢ ꓔꓯ ꓦ ꓡꓱˍ ꓟ ꓘꓲ-ꓢꓲ-ꓔꓬ ꓐꓯ ꓟ ꓟꓽ ꓥ꓾ ꓘꓴ ꓜꓲ ꓞꓳ ꓐꓯ ꓟ ꓥ ꓟꓲ ꓬꓲ ꓟꓬꓱꓽ ꓡꓰ ꓐꓯ ꓖꓴ ꓟꓽ ꓓ ꓟꓽ ꓥ꓿ ꓮꓽ ꓟꓬꓹ ꓫꓵꓽ ꓮꓽ ꓟꓬꓹ ꓦ ꓜꓲꓽ ꓙꓳˍ ꓥ꓿ ꓮ ꓖꓳ ꓟ ꓑꓶꓸ ꓓꓴ ꓠꓬꓲ ꓕꓱ ꓗꓪ ꓬꓲ ꓓꓽ ꓟ ꓣꓳ ꓖꓳ ꓡꓱ ꓓꓴꓽ ꓙꓽ ꓠꓲꓹ ꓫꓵˍ ꓟ ꓣꓳ ꓢꓯꓸ ꓔꓬ ꓕꓯ ꓡꓰ ꓜ ꓟꓳ ꓠ ꓔ꓿ ꓫꓵꓻ ꓗꓷ ꓡꓰ ꓥ ꓟꓲ ꓫꓵꓻ ꓗꓷ ꓡꓰ ꓕꓯ ꓠꓬ ꓜ ꓟꓳ ꓟꓽ ꓗꓴꓸ ꓟꓽ ꓥ꓿ ꓮ ꓟꓶ ꓣꓳ ꓢꓯꓸ ꓔꓬ ꓕꓯ ꓣꓳ ꓜ ꓟꓳ ꓓꓴ ꓮꓸ ꓫꓵ ꓥ꓿ ꓢꓲꓽ ꓫꓬ ꓕꓳ ꓗꓪ ꓣꓳ ꓡꓳꓸ ꓠꓬꓲ ꓕꓯ ꓠꓬ ꓟꓽ ꓜ ꓟꓳ ꓠꓬ ꓮ ꓡꓲ ꓥ ꓟꓲ ꓐꓬ ꓡꓰˍ ꓟ ꓫꓴꓻ ꓡꓰˍ ꓟ ꓥ ꓫꓴꓻ ꓡꓰˍ ꓟ ꓟꓶꓽ ꓬꓰˍ ꓟ ꓙꓳˍ ꓡꓳ꓿ ꓝꓮꓲ ꓟꓽ ꓞꓲ ꓣꓳ ꓦ ꓡꓱ ꓚꓱꓹ ꓗꓪ ꓖꓶ ꓖꓳ ꓡꓱ ꓥꓳ꓿ ꓥ ꓟꓽ ꓥ ꓬꓲꓼ ꓤ ꓠꓬꓲ ꓤ ꓐꓴ ꓣꓳ ꓦ ꓡꓱ ꓚꓱꓹ ꓗꓪ ꓖꓶ ꓟꓽ ꓜ ꓟꓳ ꓠꓬ ꓡꓰ ꓗꓷ ꓡꓰ꓿ ꓮꓽ ꓢꓳ ꓟꓸ ꓒ ꓠꓲ ꓣꓳ ꓔꓯ ꓟꓬ ꓠꓯꓸ ꓠꓯꓸ ꓗꓪ ꓖꓶ ꓟꓸ ꓖꓶ ꓗꓷ ꓟꓽ ꓥ꓿ ꓝꓮꓲ ꓠꓬꓲꓽ ꓙꓲ ꓕꓲ ꓙꓲ ꓗꓪ ꓖꓶ ꓣꓳ ꓢꓳ ꓗꓷꓳ꓿ ꓝꓮꓲ ꓢ ꓙꓲ ꓕꓲ ꓙꓲ ꓗꓪ ꓖꓶ ꓣꓳ ꓢꓳ ꓗꓷꓳ꓿ ꓟꓽ ꓙ ꓟꓳ ꓕꓯ ꓮ ꓡꓲ ꓗꓷ ꓬꓰ꓾ ꓟꓽ ꓙ ꓟꓳ ꓕꓯ ꓠꓬ ꓢꓯꓼ ꓟꓬ ꓡꓰ ꓟꓶꓽ ꓬꓰ ꓗꓪ ꓛꓲ ꓗꓷ ꓡꓰˍ ꓥ ꓐꓯˍ ꓟ ꓣꓳ ꓮꓽ ꓙꓵ ꓢꓴ ꓑ ꓙꓽ ꓪ ꓡꓰˍ ꓟ ꓥꓳ꓿ ꓧꓪꓽ ꓖꓳ ꓓꓱꓽ ꓗꓪ ꓥ ꓟꓲ ꓙ ꓟꓳ ꓓꓴ ꓚꓱꓹ ꓮꓽ ꓘꓶꓸ ꓙꓳˍ꓿ ꓝꓮꓲ ꓟꓽ ꓞꓲ ꓠꓬꓲꓸ ꓠꓬꓲ ꓦ ꓗꓪ ꓥ ꓟꓲ ꓙ ꓟꓳ ꓓꓴ ꓮꓽ ꓘꓶꓸ ꓙꓳˍ ꓥ꓿ ꓮ ꓡꓲ ꓠꓬꓲ ꓟꓸ ꓟꓲ ꓝꓲꓸ ꓐꓱ ꓡꓯꓽ ꓘꓳ ꓠꓲꓹ ꓫꓵˍ ꓟ ꓗꓪ ꓬꓲ ꓓꓽ ꓟ ꓠꓬ ꓣꓳ ꓮꓸ ꓫꓵ ꓔꓯ ꓙ ꓟꓳ ꓡꓯ ꓐꓯ꓿ ꓟꓽ ꓔꓱꓹˍ ꓟ ꓟꓷꓽ ꓠꓷꓹ ꓝꓸ ꓢꓴ ꓔꓯ ꓙ ꓟꓳ ꓡꓯ꓿ ꓠꓴ ꓪꓽ ꓠꓬ ꓟꓽ ꓔꓱꓹˍ ꓟ ꓟꓷꓽ ꓠꓷꓹ ꓝꓸ ꓢꓴ ꓔꓯ ꓙ ꓟꓳ꓿ ꓬꓲ ꓪꓽ ꓠꓬ ꓡꓰ ꓐꓯ ꓕꓯꓽ ꓢꓲ ꓗꓪ ꓮ ꓣꓳ ꓙꓲ ꓘꓳꓽ ꓔ ꓥ꓿ ꓖꓳ ꓡꓱ ꓥ ꓟꓲ ꓬꓲ ꓪꓽ ꓠꓯꓸꓼ ꓗꓪ ꓠꓬ ꓠꓲꓹ ꓖꓪꓽˍ ꓟ ꓮꓽ ꓘꓶꓸ ꓪꓳꓽˍ ꓟ ꓥ꓾ ꓮꓽ ꓘꓶꓸ ꓦꓶꓸˍ ꓟ ꓮꓽ ꓘꓶꓸ ꓢꓯꓹ ꓟ ꓐꓯ ꓡꓰ ꓐꓯˍ ꓟ ꓥ꓿ ꓬꓲ ꓪꓽ ꓠꓯꓸꓼ ꓗꓪ ꓠꓬ ꓣꓱꓽ ꓕꓳ ꓫꓱꓸ ꓫꓱˍ ꓥ ꓐꓰ ꓮ ꓣꓳ ꓙꓲ ꓘꓳꓽ ꓔ ꓐꓯ ꓕꓯ ꓦ ꓡꓱ ꓢꓴ ꓒꓬꓱꓽ꓾ ꓦ ꓡꓱ ꓢꓴ ꓒꓬꓱꓽ ꓫꓱꓸ ꓫꓱˍ꓾ ꓪꓴ-ꓢ ꓟꓲꓽ ꓬꓰ ꓢꓴ ꓫꓱꓸ ꓫꓱˍ꓿ ꓝꓮꓲ ꓟꓽ ꓞꓲ ꓢꓲ ꓒꓽ ꓬꓰ-ꓢꓴ ꓙꓲ-ꓢꓴ ꓫꓱꓸ ꓫꓱˍ ꓐꓯ ꓡꓰ ꓐꓯˍ ꓟ ꓥ꓿ ꓮ ꓣꓳ ꓙꓲ ꓘꓳꓽ ꓔ ꓐꓯ ꓕꓯ ꓠꓬ ꓒꓯꓹ ꓦꓲ ꓟꓽ ꓠ ꓗꓪ ꓛꓲ ꓠꓬꓲꓸ ꓠꓬꓲ ꓤ ꓜꓲꓽ ꓟꓶ ꓜꓲꓽ ꓟꓽ ꓥ꓿ ꓬꓲ ꓜꓲꓽ ꓔꓯ ꓣꓳ ꓔꓯ ꓧꓪꓸ ꓧꓪ ꓒꓯꓼ ꓟꓽ ꓗꓴꓸ ꓔ ꓟꓽ ꓥ꓿ ꓮ ꓓꓶ ꓥ ꓮꓽ ꓔ ꓥ ꓮꓽ ꓡꓲ ꓥ ꓡꓰ ꓣꓳ ꓮ ꓟꓲꓽ ꓥ ꓮꓽ ꓡꓲ ꓥ ꓐꓯ ꓕꓲ ꓣꓳ ꓣꓳ ꓔꓯ ꓣꓳ ꓒꓯꓼ ꓟꓽ ꓗꓴꓸ ꓔ ꓥ ꓟꓽ ꓥ꓿ ꓬꓲꓼ ꓤ ꓠꓬꓲ ꓤ ꓐꓴ ꓬꓲ ꓜꓲꓽ ꓬꓲ ꓜꓲꓽ ꓔꓯ ꓣꓳ ꓒꓯꓼ ꓟꓽ ꓗꓴꓸ ꓔ꓿ ꓖꓳ ꓡꓱ ꓥ ꓟꓲ ꓬꓲ ꓪꓽ ꓬꓲ ꓪꓽ ꓠꓬꓲꓽ ꓫꓵꓸ ꓥꓳ ꓐꓯ ꓠꓬ ꓥꓪ ꓠꓬ ꓣꓳ ꓐꓯ ꓥꓳ ꓐꓯ ꓠꓬ ꓥꓪ ꓠꓬ ꓮꓽ ꓡꓲ ꓟ ꓡꓯ꓾ ꓥꓪ ꓠꓬ ꓮꓽ ꓔ ꓒ ꓡꓯ꓾ ꓬꓲ ꓪꓽ ꓠꓬ ꓕꓱ ꓡꓱ ꓐꓯ ꓗꓴꓸ ꓔ꓿ ꓬꓲ ꓚꓲ ꓛꓬ ꓬꓲ ꓢꓲ ꓟ ꓠꓯ ꓟꓽ ꓥ ꓬꓲ ꓢꓲ ꓒ꓿ ꓖꓳ ꓡꓱ ꓠꓬꓲ ꓖꓳ ꓟ ꓫꓱꓸ ꓫꓱˍ ꓕꓲ ꓕꓲ ꓟ ꓢꓲ ꓔꓱꓹ ꓔꓯ꓾ ꓕꓲ ꓕꓲ ꓟ ꓢꓲ ꓟꓽ ꓔꓱꓹ ꓔꓯ꓾ ꓕꓲ ꓟ ꓢꓲ ꓮꓽ ꓡ ꓚꓵ ꓚꓵ ꓥꓪ꓾ ꓕꓲ ꓟ ꓢꓲ ꓬꓲ ꓑꓳꓹ ꓟ ꓥ꓾ ꓥ ꓠꓬ ꓬꓲ ꓚꓬꓼ ꓟ ꓥ꓿ ꓚꓬꓹ ꓟ ꓠꓹ ꓠꓹ ꓢꓲ ꓕꓳ ꓗꓪ ꓮꓽ ꓘꓶꓸ ꓙꓳˍ ꓥ꓿ ꓫꓪ ꓐꓰ ꓫꓵꓸ ꓢꓶꓽ ꓖꓶ ꓖꓳ ꓡꓱ ꓥꓳ꓿ ꓣꓴ ꓕꓲ ꓓꓶꓽ ꓣꓴ ꓡ ꓜꓽ ꓜꓲꓼ ꓫꓱ ꓫꓱ ꓓꓰ ꓗꓹ ꓖꓳ ꓡꓱ ꓥ ꓟꓲ ꓬꓲ ꓟ ꓢꓶꓽ ꓟ ꓡ ꓕꓯ ꓠꓬ ꓐꓱ ꓗꓪ ꓒꓯꓼ ꓗꓪ ꓖꓳ ꓡꓱ ꓠꓬꓲ ꓣꓱ ꓕꓳ ꓐꓯˍ ꓟ ꓕꓱ ꓕꓲ ꓫꓵꓽ ꓠꓬ ꓬꓲꓼ ꓤ ꓠꓬꓲ ꓤ ꓐꓴ ꓮ ꓣꓳ ꓜꓴ ꓗꓪ ꓡ ꓕꓯ ꓮ ꓣꓳ ꓔꓯ ꓡꓳꓸ ꓠꓹ ꓟ ꓥ꓾ ꓮ ꓣꓳ ꓔꓯ ꓬꓲ ꓙ ꓖꓶ ꓠꓹ ꓟ ꓥ ꓟ ꓥ꓾ ꓬꓲꓼ ꓤ ꓠꓬꓲ ꓤ ꓐꓴ ꓟꓽ ꓥ꓿ ꓮꓸ ꓫꓵ ꓥ꓾ ꓮ ꓣꓳ ꓔꓯ ꓟꓶꓽ ꓬꓰ ꓝꓲ ꓠꓹ ꓟ ꓥ ꓠꓬ ꓘꓳꓼ ꓙꓽ ꓠꓹ ꓟ ꓥ ꓪꓳ ꓫꓵ꓿ ꓥ ꓟꓽ ꓥ꓿ ꓬꓲꓼ ꓤ ꓠꓬꓲ ꓤ ꓠꓴ ꓪꓽ ꓖꓶ ꓓꓴꓽ ꓙꓽ ꓠꓬꓲ ꓢꓲ ꓬꓰ ꓔꓳ ꓬꓲ ꓝꓲꓸ ꓡꓰ ꓐꓱ ꓖꓶˍ ꓟ ꓥ꓿ ꓬꓲ ꓝꓲꓸ ꓠꓯꓸ ꓠꓴ ꓪꓽ ꓖꓶ ꓗ ꓐꓳ ꓪꓯ ꓝꓲ꓿ ꓖꓳ ꓡꓱ ꓠꓬꓲ ꓬꓲ-ꓕꓳ ꓕꓲ ꓟ ꓠꓬ ꓮ ꓣꓳ ꓜꓴ ꓗꓪ ꓡ ꓕꓯ ꓮ ꓣꓳ ꓔꓯ ꓟꓶꓽ ꓬꓲ ꓝꓲˍ ꓥ ꓠꓬ ꓘꓳꓼ ꓜꓽ ꓠꓹ ꓟ ꓘꓳꓼ ꓢꓰꓼ ꓠꓹ ꓟ ꓥꓳ꓿ ꓙꓲˍ ꓟ ꓬꓰ ꓖꓶ ꓠꓹ ꓟ ꓟꓽ ꓥ꓿ ꓮ ꓟꓶ ꓟꓽ ꓔꓬ ꓟ ꓟꓷꓽ ꓠꓷꓹ ꓝꓸ ꓢꓴ ꓐꓯ ꓕꓯ ꓖꓳ ꓡꓯꓼ ꓐꓯ ꓠꓹ ꓥ꓿ ꓠꓴ ꓪꓽ ꓖꓶ ꓔꓳꓹ ꓜꓳꓽ ꓫꓵꓽ ꓖꓶ ꓙꓳˍ ꓟꓽ ꓢꓷꓸ ꓟꓽ ꓥ꓿ ꓖꓳ ꓠꓬ ꓟꓽ ꓔꓬ ꓟ ꓟꓷꓽ ꓠꓷꓹ ꓝꓸ ꓢꓴ ꓣꓳ ꓘꓴ ꓜꓲ ꓞꓳ ꓗꓪ ꓡ ꓕꓯ ꓘꓴ ꓜꓲ ꓞꓳ ꓔꓯ ꓮ ꓡꓲ ꓗꓷ ꓡꓰ ꓝꓲˍ ꓟꓶꓽ ꓬꓰ ꓝꓲ ꓠꓹ ꓟ ꓠꓬꓲ ꓐꓶꓽ ꓐꓶꓽ ꓡꓰ ꓝꓲ ꓠꓹ ꓟ ꓥꓳ꓿ ꓟꓽ ꓧꓳꓹ ꓟꓽ ꓪꓽ ꓡꓯꓽ ꓘꓳ ꓝꓲ ꓠꓹ ꓟ ꓥ ꓡꓳ꓿ ꓖꓳ ꓟ ꓑꓳꓸ ꓠꓬꓲ ꓠꓬꓲ ꓣꓳ ꓔꓯ ꓮ ꓡꓲ ꓐꓯˍ ꓟꓽ ꓔꓬ ꓟ ꓟꓷꓽ ꓠꓷꓹ ꓝꓸ ꓢꓴ ꓔꓯ ꓙ ꓟꓳ ꓟ ꓬꓲ ꓪꓽ ꓠꓯꓸꓼ ꓗꓪ ꓠꓬ ꓖꓳꓼˍ ꓟ ꓠꓲꓹ ꓟ ꓘꓴ ꓜꓲ ꓞꓳ ꓧꓳꓹ ꓡꓯꓽ ꓘꓳ ꓪꓽ ꓡꓯꓽ ꓘꓳ ꓔꓬ ꓟ ꓠꓯꓸ ꓐꓶꓽ ꓡꓰ ꓠꓹ ꓟ ꓟꓶꓽ ꓬꓰ ꓠꓹ ꓟ ꓕꓲ ꓠꓲꓹ ꓕꓲ ꓪꓽ ꓟ ꓠꓲꓹ ꓟ ꓔꓯ ꓟ ꓠꓯꓸ ꓒꓲꓼ ꓬꓰ ꓠꓹ ꓟ ꓥ꓿ ꓮ ꓟꓶ ꓡꓯꓼ ꓫꓵ ꓡꓯꓼ ꓫꓵ ꓕꓲ ꓟꓲ ꓠꓯ ꓗꓪ ꓣꓳ ꓕꓱ ꓡꓱ ꓓꓴꓽ ꓙꓽ ꓠꓬꓲˍ ꓕꓯ ꓣꓳ ꓑ ꓖꓶ ꓑ ꓙꓽ ꓬꓲꓼ ꓤ ꓠꓬꓲ ꓤ ꓟꓳꓻ ꓖꓶ ꓟꓳꓻ ꓥ꓿ ꓘꓴ ꓜꓲ ꓞꓳ ꓗꓪ ꓮ ꓟꓶ ꓟꓽ ꓔꓱꓹˍ ꓟ ꓟꓷꓽ ꓠꓷꓹ ꓝꓸ ꓢꓴ ꓟꓽ ꓔꓱꓹˍ ꓟ ꓪꓴ-ꓢ ꓟꓲꓽ ꓬꓰ ꓢꓴ ꓥꓳ꓿ ꓖꓳ ꓡꓱ ꓥꓳ ꓟꓷꓽ ꓠꓷꓹ ꓝꓸ ꓢꓴ ꓠꓬ ꓟꓽ ꓔꓱꓹˍ ꓟ ꓖꓳ ꓡꓱ ꓥꓳ꓿ ꓖꓳ ꓠꓬꓲ ꓖꓳ ꓕꓲ ꓐꓴ ꓠꓬ ꓡꓰ ꓗꓪ ꓙꓰˍ ꓟꓽ ꓦ ꓡꓱ ꓢꓴ ꓔꓯ ꓟꓽ ꓙꓰˍ ꓟ ꓬꓲꓼ ꓤ ꓠꓬꓲ ꓤ ꓐꓴ꓿ ꓦ ꓡꓱ ꓢꓴ ꓗꓪ ꓡꓻ ꓫꓵꓽ ꓣꓳ ꓔꓯ ꓡꓰ ꓡ ꓕꓽ ꓡꓰ ꓣꓳ ꓡꓰ ꓮ ꓡꓲ ꓥ꓿ ꓦ ꓣꓳ ꓖꓶ ꓠꓸ ꓑꓳ ꓗꓰ ꓡꓰ ꓬꓲ ꓗꓷ ꓡ ꓥ ꓢꓶ꓿ ꓖꓳ ꓟ ꓑꓳꓸ ꓠꓴ ꓠꓬꓲ ꓟꓽ ꓛꓲ ꓕꓽ ꓡꓰ ꓜ ꓟꓳ ꓠꓹ ꓟ ꓢꓲ ꓒꓽ ꓬꓰ-ꓢꓴ ꓙꓲ-ꓢꓴ ꓡꓰ ꓐꓯ ꓖꓶˍ ꓟ ꓚꓬꓼ ꓖꓶˍ ꓟ ꓶꓼ ꓓꓳ ꓫꓱꓹ ꓓꓳ ꓐꓯ ꓘꓶ ꓥ ꓡꓳ꓿ ꓟꓽ ꓛꓲ ꓕꓽ ꓡꓰ ꓣꓳ ꓔꓯ ꓬꓰ ꓟꓳ ꓠꓹ ꓟ ꓥꓳ꓿ ꓟ-ꓕꓲ-ꓕꓳ 24 ꓕꓱ 4 ꓝꓲꓸ 5 ꓝꓲꓸ꓾ ꓟ-ꓕꓲ-ꓕꓳ 24 ꓕꓱ 4 ꓝꓲꓸ 5 ꓝꓲꓸ꓾ ꓬꓰ-ꓢꓴ ꓬꓲ ꓚꓲ ꓛꓬ ꓡꓰ ꓮꓽ ꓟ ꓥ ꓟꓲ ꓠꓴ ꓪꓽ ꓔꓯ ꓟꓽ ꓧꓳꓽ ꓪꓴꓸ ꓙꓰ ꓠꓹ ꓟ ꓜꓽ ꓟꓳ꓿ ꓡ ꓞꓳ ꓮꓽ ꓟꓬꓹ ꓠꓬ ꓥꓪ ꓟꓲ ꓟꓯꓹ ꓥꓳ꓿ ꓝꓮꓲ ꓠꓬ ꓡꓰ ꓐꓯ ꓥꓪ ꓠꓬ ꓙꓲ-ꓢꓴ ꓥꓳ ꓐꓯ ꓢꓲ ꓡ ꓞꓳ ꓮꓽ ꓟꓬꓹ ꓔꓯ ꓡꓰ ꓐꓯ ꓧꓳꓽ ꓪꓴꓸ ꓙꓰˍ ꓥꓳ꓿ ꓕꓱ ꓟ ꓣꓳ ꓟꓸ ꓟꓲ ꓝꓲꓸ ꓡꓰ ꓐꓱ ꓡꓯꓽ ꓘꓳˍ ꓟ ꓥ꓿ ꓬꓲ ꓓꓽ ꓟ ꓠꓬ ꓬꓰ-ꓢꓴ ꓚꓲ ꓛꓬ ꓡꓰ ꓢꓷꓸ ꓙ ꓟꓳ ꓙ ꓔ ꓟ ꓗꓪ ꓡꓰ ꓐꓯ ꓥꓪ ꓟꓴꓽ ꓗꓪ ꓕꓯꓽ ꓢꓲ ꓗꓪ ꓙꓰ ꓕꓯ ꓗꓸ ꓠꓯꓸ ꓢꓲ ꓗꓪ ꓮꓸ ꓫꓵ ꓡ ꓐꓯ ꓠꓴ ꓪꓽ ꓔꓯ ꓟꓽ ꓫꓱꓸ ꓤ ꓟ ꓥ ꓠꓬ ꓟꓽ ꓔꓱꓹˍ ꓟ ꓙꓲ-ꓢꓴ ꓥꓪ ꓟꓲ ꓟꓯꓼ ꓢꓲ ꓠꓴ ꓪꓽ ꓔꓯ ꓟꓸ ꓒꓬꓽ ꓡ ꓥꓳ꓿ ꓖꓳ ꓕꓲ ꓐꓴ ꓠꓽ ꓠꓴ ꓪꓽ ꓔꓯ ꓟꓽ ꓫꓱꓸ ꓤ ꓬꓲ ꓕꓳ ꓫꓱꓸ ꓫꓱꓸ ꓠꓴ ꓪꓽ ꓔꓯ ꓟꓶꓽ ꓬꓰ ꓠꓹ ꓟ ꓘꓳꓽ ꓚꓵꓹ ꓠꓹ ꓟ ꓡ ꓟ ꓢꓲ ꓒꓽ ꓬꓰ-ꓢꓴ ꓚꓲ ꓛꓬ ꓐꓱ ꓫꓵꓽ ꓥꓳ꓿ ꓬꓲꓼ ꓤ ꓠꓬꓲ ꓤ ꓐꓴ ꓮ ꓡꓲ ꓠꓬꓲ ꓕꓱ ꓡꓱ ꓐꓱ ꓡꓯꓽ ꓘꓳ ꓠꓲꓹ ꓫꓵˍ꓿ ꓮ ꓡꓲ ꓠꓬ ꓥꓪ ꓟꓬꓱ ꓟꓯꓼ ꓢꓲ ꓐꓱ ꓫꓵꓽ ꓦ ꓐꓯ ꓛꓲ ꓒꓳꓹ ꓕꓲ ꓟ ꓟ ꓟꓸ ꓢꓴ ꓠꓬ ꓡꓰ ꓐꓯˍ꓾ ꓬꓲ ꓚꓲ ꓛꓬ ꓡꓰ ꓐꓯˍ꓾ ꓥꓪ ꓠꓬ ꓟꓲ-ꓢ-ꓬ ꓥ ꓡꓳ꓿ ꓮ ꓡꓯ ꓣꓳ ꓔꓯ ꓕꓲ ꓡꓰ ꓐꓯ ꓡ ꓕꓯ ꓡꓰ ꓣꓳ ꓕꓲ ꓜꓴ ꓟ ꓖꓼ ꓙꓰ ꓡ ꓡꓰ ꓟꓽ ꓢꓲ ꓟ꓿ ꓮ ꓠꓯ ꓢꓲ ꓒꓽ ꓬꓰ-ꓢꓴ ꓠꓬꓲ ꓣꓳ ꓕꓲ ꓣꓳ ꓟ ꓕꓲ ꓗꓪ ꓓꓳ ꓡ ꓪ ꓐꓯ ꓢꓲ ꓠꓲ ꓮ ꓡꓲ ꓦ ꓐꓯ ꓛꓲ ꓒꓳꓹ ꓙꓳ ꓦ ꓫꓬ ꓛꓲ ꓒꓳꓹ ꓟꓲ ꓟꓲ ꓒꓳꓹ ꓡꓰ ꓡ ꓟꓽ ꓢꓲ ꓟ ꓐꓯ ꓖꓴ ꓟꓽ ꓓ ꓟ꓿ ꓖꓳ ꓡꓱ ꓠꓬꓲ ꓣꓳ ꓕꓲ ꓡꓰ ꓫꓵ ꓙꓳ ꓡ ꓐꓯ ꓖꓶ ꓣꓳ ꓠꓽ ꓡꓰ ꓗꓪ ꓔꓱꓹ ꓠꓬꓲ ꓠꓽ ꓔ ꓬꓲ ꓠꓽ ꓠꓬꓲ ꓤ ꓐꓴ ꓢꓲ ꓫꓬ ꓕꓳ ꓗꓪ ꓔꓱꓹ ꓠꓬꓲ ꓠꓽ ꓔ꓿ ꓢꓲ ꓫꓬ ꓕꓳ ꓗꓪ ꓙꓳˍ ꓟ ꓔꓯ ꓠꓬ ꓘꓳ ꓣꓳ ꓥ ꓟ ꓥ꓿ ꓟꓽ ꓙꓳˍ ꓟ ꓔꓯ ꓡꓲ ꓡꓳ ꓖꓶ ꓡꓯ ꓥ ꓟ ꓥ꓿ ꓟꓽ ꓙꓳˍ ꓟ ꓔꓯ ꓕꓽ ꓠ ꓠꓹ꓿ ꓟ-ꓕꓲ-ꓕꓳ 24 ꓕꓱ 24 ꓝꓲ ꓟꓽ ꓔꓱꓹ ꓟ ꓙꓲ-ꓢꓴ ꓐꓰ ꓟꓽ ꓔꓱꓹ ꓟ ꓟꓷꓽ ꓠꓷꓹ ꓝꓸ ꓢꓴ ꓓꓳ ꓡ ꓢꓲ ꓢꓲ ꓔ ꓢꓴ ꓐꓴ ꓔꓯ ꓧꓳꓽ ꓙꓰ ꓐ ꓡ ꓐꓷˍ ꓠꓬ ꓧꓳꓽ ꓪꓴꓸ ꓙꓰˍ ꓥꓳ꓿ ꓧꓳꓽ ꓪꓴꓸ ꓙꓰ ꓠꓹ ꓟ ꓫꓵ ꓐꓯ ꓬꓲ ꓪꓽ ꓠꓬ ꓢꓷꓸ ꓡꓰ ꓓꓴ ꓓꓴꓽ ꓙꓽ ꓟꓶ ꓓꓴ ꓓꓴꓽ ꓙꓽ ꓟꓶ ꓓꓴ ꓟꓳꓸ ꓖꓶ ꓡ ꓥꓳ ꓙꓳ꓿ ꓢꓲ ꓔ ꓢꓴ ꓔꓯ ꓡꓰ ꓧꓳꓽ ꓙꓰ ꓐ ꓡ ꓐꓷˍ ꓠꓬ ꓧꓳꓽ ꓙꓰˍ ꓥꓳ ꓕꓱ ꓐꓯˍ ꓟ ꓬꓲꓼ ꓤ ꓠꓬꓲ ꓤ ꓐꓴ꓿ ꓮ ꓬꓲ ꓓꓵꓽ ꓜꓴ ꓟ ꓗꓷ ꓕꓲ ꓐꓱ ꓛꓲ ꓦ ꓐꓯ ꓡ ꓥ ꓢꓲ ꓮꓽ ꓢꓳ ꓣꓳ ꓟꓸ ꓟꓲ ꓑ ꓙꓽˍ ꓟ ꓘꓴꓽ ꓠꓯꓸꓼ ꓗꓪ ꓦ ꓦ ꓟꓳ ꓟꓳ ꓟꓽ ꓙꓽ ꓜꓲꓼ ꓟꓽ ꓢꓷꓸ ꓓꓰ ꓔꓬ ꓥꓳ ꓐꓯ ꓠꓬ ꓧꓳꓽ ꓙꓰ ꓐ ꓡ ꓥ꓿ ꓠꓬ ꓠꓬ ꓩꓰ-ꓢꓲ-ꓐꓴ ꓜꓲꓽ ꓢꓴ ꓙꓳˍ ꓠꓴ ꓪ ꓮꓽ ꓙꓵ ꓢꓴ ꓟꓽ ꓮ ꓐꓴ ꓟꓽ ꓜꓲꓽ ꓢꓴ ꓖꓶ ꓙꓳˍ ꓙꓳˍ ꓖꓶ ꓟꓬꓽ ꓟꓬꓽ ꓠꓽ ꓟ ꓥ꓿ ꓖꓳ ꓗꓪ ꓠꓴ ꓪꓽ ꓮꓸ ꓫꓵ ꓡꓳꓸ ꓟꓳˍ ꓬꓲꓼ ꓤ ꓠꓬꓲ ꓤ ꓐꓴ ꓓꓴꓽ ꓙꓽ ꓟꓶ ꓡꓴ ꓢꓷꓸ ꓡꓰ ꓓꓴ ꓕꓱ ꓫꓵꓽ ꓟꓽ ꓡꓳꓸ ꓟꓳˍ꓿ ꓮꓸ ꓫꓵ ꓕꓲ ꓫꓵꓽ ꓡꓳꓸ ꓟꓳˍ ꓥꓪ ꓕꓲ ꓟ ꓡꓳꓸ ꓟꓳˍ꓿ ꓬꓲꓻ ꓙꓬ ꓕꓯꓽ ꓢꓲ ꓗꓪ ꓙ ꓖꓴ ꓫꓱꓹ ꓫꓵꓽ꓿ ꓮ ꓠꓬ ꓥꓪ ꓠꓬ ꓙꓲ-ꓢꓴ ꓥꓳ ꓐꓯ ꓡ ꓐꓯ ꓖꓴ ꓕꓲ ꓜꓴ ꓟ ꓡꓰ ꓡ ꓠꓽ ꓠꓴ ꓫꓱꓽ ꓠꓬ ꓐꓯ꓿ ꓢꓷꓸ ꓡꓰ ꓓꓴ ꓥꓳ ꓬꓲꓼ ꓤ ꓠꓬꓲ ꓤ ꓐꓴ ꓕꓲ ꓟ ꓚꓲ ꓒꓯꓹ ꓠꓯꓸ ꓘꓪ ꓡꓰ ꓕꓲ ꓡꓰ ꓔꓲ ꓬꓲ ꓫꓵꓽ ꓮꓸ ꓫꓵ ꓖꓶ ꓟꓽ ꓘꓰꓹ ꓕꓯ ꓬꓰ ꓘꓰꓹ ꓕꓯ ꓬꓰ ꓥ ꓢꓲ ꓪꓴꓸ ꓡꓰ ꓫꓵꓽ ꓠꓲ ꓝꓮꓲ ꓟꓽ ꓞꓲ ꓟꓲꓽ ꓪꓴꓽ ꓕꓯꓽ ꓢꓲ ꓗꓪ ꓥ ꓧꓳꓺ ꓚ ꓕꓲ ꓚ ꓗꓪ ꓥꓳ ꓙ ꓖꓴ ꓫꓱꓽ ꓗꓳꓸ ꓔꓳꓸ ꓫꓵꓽ ꓟꓳꓻ ꓥꓳ ꓖꓳ ꓟ ꓖꓶ ꓢꓷꓸ ꓡꓰ ꓓꓴ ꓓꓴꓽ ꓙꓽ ꓟꓶ ꓓꓴ ꓕꓱ ꓡꓱ ꓫꓵꓽ ꓟꓳꓻ ꓡ ꓕꓯ ꓢꓲ ꓔ ꓢꓴ ꓐꓴ ꓔꓯ ꓡꓰ ꓧꓳꓽ ꓪꓴꓸ ꓙꓰ ꓐ ꓡ ꓥꓳ ꓐꓯ ꓧꓳꓽ ꓪꓴꓸ ꓙꓰ ꓥꓳ ꓕꓲ ꓐꓯ꓿ 2 ꓕꓲ-ꓟꓳ-ꓕꓲ-ꓣꓳ ꓕꓳ 2 ꓕꓱ 9 ꓝꓲ ꓙꓵꓽ ꓗ ꓟꓽ ꓙꓳ ꓢꓴ ꓖꓳ ꓕꓲ ꓣꓳ ꓡ ꓥꓳ꓿ ꓪꓽ ꓠꓬꓲˍ ꓟ ꓢꓷꓸ ꓡꓰ ꓓꓴ ꓐꓰ ꓗꓷˍ ꓟ ꓓꓴꓽ ꓙꓽ ꓟꓶ ꓓꓴ ꓮꓽ ꓙꓵ ꓡꓱꓸꓼ ꓣꓱꓽ ꓢꓲ ꓮꓸ ꓫꓵ ꓐꓯ ꓢ-ꓓꓯ ꓟꓬꓱꓽ ꓬꓲꓼ ꓡ ꓥꓳ ꓕꓱ ꓡꓱ ꓐꓯˍ ꓪ꓿ ꓖꓳ ꓡꓱ ꓠꓬꓲ ꓟꓽ ꓔꓱꓹˍ ꓟ ꓥ ꓙꓵꓽ ꓗ ꓟꓽ ꓙꓳ ꓢꓴ ꓐꓯ ꓠꓬ ꓮ ꓡꓲ ꓐꓯ ꓙꓵꓽ ꓗ ꓖꓶ ꓟꓽ ꓣꓳ ꓬꓲ ꓮꓸ ꓫꓵ ꓖꓶ ꓬꓰ ꓮꓸ ꓫꓵ ꓖꓶ ꓬꓰ ꓮꓸ ꓫꓵ ꓖꓶ ꓬꓰ ꓓ ꓮꓸ ꓫꓵ ꓖꓶ ꓗꓪ ꓓ ꓥ ꓗꓽ ꓔ ꓓꓴ ꓟꓽ ꓙꓳ ꓢꓴ ꓔꓯ ꓐꓯ ꓥꓳ ꓕꓱ ꓟ ꓙꓵꓽ ꓗ ꓟꓽ ꓙꓳ ꓢꓴ ꓐꓯ ꓕꓯ ꓥ꓿ ꓮ ꓠꓬꓲ ꓬꓲ ꓪꓽ ꓮ ꓠꓬꓲ ꓬꓲ ꓚꓰ ꓓꓽ ꓟ ꓕꓱ ꓟ ꓠꓬ ꓮꓸ ꓫꓵ ꓥ ꓐꓯ ꓠꓬ ꓢ-ꓓꓯ ꓠꓲꓹ ꓪ ꓔꓲ ꓓꓽ ꓟ ꓥꓳ꓿ ꓡꓳ ꓟꓵ ꓥꓪ ꓙꓳ ꓐꓯ ꓠꓬ ꓟꓳꓸ ꓔ ꓪ ꓚꓬ ꓐꓯ ꓥꓳ ꓟ ꓥ꓿ ꓠꓯꓼ ꓗꓳ ꓟ ꓜꓲ ꓖꓶ ꓐꓯ ꓖꓳ ꓟ ꓔꓯ ꓪꓴ-ꓢ ꓑ ꓕꓯ ꓗꓪ ꓔꓬ ꓢꓴ ꓪꓴ-ꓢ ꓠꓲ ꓖꓼ ꓩꓴ ꓗꓷ ꓟ ꓠꓲꓽ ꓥ꓿ ꓠꓲꓽ ꓪ ꓔꓲ ꓓꓽ ꓟ ꓬꓲ ꓚꓰ ꓟ ꓠꓬꓲ ꓖꓳ ꓟ ꓥꓳ꓿ ꓖꓳ ꓡꓱ ꓥ ꓟꓲ ꓞꓳ ꓟꓳꓽ ꓠꓲ ꓕꓲ ꓧꓪꓹ ꓕꓲ ꓧꓪꓹ ꓐꓯ ꓬꓲ ꓤ ꓥ ꓤ ꓥ ꓠꓱ ꓐꓳ ꓢ-ꓓꓯ ꓠꓲꓽ ꓪ ꓔꓲ ꓠꓬ ꓪꓴꓸ ꓛꓲ ꓖ ꓡꓳ ꓟꓽ ꓡ ꓟ ꓮꓸ ꓫꓵ ꓗꓪ ꓐꓰ ꓡ ꓡ ꓞꓳ ꓬꓲ ꓣꓳ ꓗꓪ ꓐꓰ ꓣꓳ ꓛꓳꓽ ꓒꓯꓹ ꓗꓪ ꓐꓰ ꓣꓳ ꓮꓽ ꓘꓶꓸ ꓠꓲꓹ ꓠꓴ ꓟ ꓛꓳꓽ ꓒꓯꓹ ꓗꓪ ꓐꓰ ꓠꓴ ꓔꓯ ꓧꓳꓽ ꓪꓴꓸ ꓙꓰˍ ꓥ꓾ ꓠꓴ ꓔꓯ ꓟꓸ ꓒꓬꓽ ꓡ ꓥ꓾ ꓠꓴ ꓔꓯ ꓗꓶꓸ ꓒꓬꓽ ꓡ ꓥ꓾ ꓢꓲ ꓬꓰ ꓕꓳ ꓗꓪ ꓙꓳˍ ꓬꓲꓼ ꓤ ꓬꓲꓼ ꓤ ꓐꓴ꓿ ꓖꓳ ꓡꓱ ꓕꓱ ꓡꓱ ꓫꓵꓽ ꓓꓴꓽ ꓙꓽ ꓟꓶ ꓓꓴ ꓬꓰ-ꓢꓴ ꓗꓪ ꓐꓰ ꓪꓴ-ꓢ ꓗꓪ ꓐꓰ ꓟꓽ ꓥ ꓟ ꓢꓲ ꓫꓬ ꓕꓳ ꓗꓪ ꓐꓰ ꓟꓽ ꓧꓪ ꓟ ꓟꓬꓱꓽ ꓬꓰˍ ꓟ ꓮꓽ ꓙꓵ ꓬꓲ ꓪꓽ ꓪꓽ ꓠꓬꓲˍ ꓟ ꓐꓯ ꓠꓬ ꓬꓲ ꓪꓽ ꓚꓲ ꓛꓬ ꓗꓳꓹ ꓓꓵ ꓥ ꓟꓲ ꓒꓲꓼ ꓬꓲ ꓝꓲ ꓐ ꓡ ꓬꓲꓼ ꓤ ꓬꓲꓼ ꓤ ꓐꓴ꓿ ꓢ-ꓓꓯ ꓠꓲꓽ ꓪ ꓔꓲ ꓐꓯ ꓥ ꓟꓲ ꓮꓽ ꓘꓶꓸ ꓪꓽ ꓠꓬ ꓬꓲ ꓪꓽ ꓟꓷꓽ ꓠꓷꓹ ꓗꓪ ꓐꓰ ꓮꓸ ꓔꓳꓸ ꓓꓽ ꓟ ꓓꓳ ꓡ ꓐ ꓡ꓿ ꓓꓵꓽ ꓙꓽ ꓟꓶ ꓓꓴ ꓬꓲ ꓫꓵꓽ ꓬꓲ ꓙꓰ ꓐꓯ ꓡꓰ ꓐꓯ ꓖꓴ ꓟꓽ ꓓ꓿ ꓟꓳ-ꓫꓲ ꓐꓴ ꓬꓲ-ꓙꓲ ꓟꓴꓽ ꓗꓪ ꓥ ꓔꓯ ꓡꓯꓽ ꓘꓳˍ ꓕꓯ ꓥ ꓟꓲ ꓠꓲꓽ ꓒ ꓐꓲ ꓔꓯ ꓡꓯꓽ ꓘꓳˍ ꓕꓯ ꓠꓲꓽ ꓒ ꓐꓴ ꓥ ꓟꓲ ꓙꓽ ꓥꓳꓽ ꓡꓳ ꓗꓷ ꓠꓬ ꓮꓸ ꓫꓵ ꓒꓬꓱꓼ ꓡ ꓩꓴ ꓓꓰ ꓒꓬꓱꓼ ꓡ ꓕꓲ ꓓꓴꓽ ꓙꓽ ꓟꓶ ꓓꓴ ꓐꓯˍ ꓟ ꓬꓲꓼ ꓤ ꓬꓲꓼ ꓤ ꓐꓴ ꓐꓯ ꓖꓴ ꓟꓽ ꓓ꓿ ꓖꓳ ꓡꓱ ꓥ ꓟꓲ ꓕꓱ ꓗꓪ ꓙꓵꓽ ꓗ ꓐꓯ ꓟꓸ ꓕꓳ ꓶ 13 ꓕꓱ 1 ꓝꓲꓸ 2 ꓝꓲꓸ ꓗꓪ ꓠꓴ ꓪꓽ ꓡꓳꓸ ꓠꓬꓲ ꓥ꓿ ꓟꓷꓽ ꓠꓷꓹ ꓝꓸ ꓒ ꓬꓲꓼ ꓟꓬ ꓘꓳ ꓒ ꓕꓲ ꓣꓳ ꓣꓳ ꓡꓰ ꓟꓷꓽ ꓠꓷꓹ ꓝꓸ ꓬꓲꓼ ꓟꓬ ꓘꓳ ꓒꓶꓻ ꓡ ꓥ ꓟꓲ ꓒꓶꓻ ꓡ ꓢꓲ ꓠꓬꓲ ꓟꓽ ꓢꓷꓸˍ ꓟ ꓥ ꓪꓴ-ꓢ ꓟꓽ ꓥ ꓟ ꓢꓲ ꓕꓲ ꓣꓳ ꓣꓳ ꓔꓯ ꓦ ꓡꓱ ꓙꓰ ꓡꓯ ꓐꓰ ꓐꓯ ꓡ ꓕꓯ ꓬꓲ ꓪꓽ ꓟꓷꓽ ꓠꓷꓹ ꓝꓸ ꓔ ꓟ ꓬꓲ ꓪꓽ ꓓꓴꓽ ꓙꓽ ꓟꓶ ꓓꓴ ꓢꓷꓸ ꓡꓰ ꓓꓴ ꓬꓲ ꓫꓵꓽ ꓬꓲ ꓙꓵꓽ ꓮ ꓟꓬ ꓛꓲ ꓬꓰ ꓐ ꓡ ꓐꓯˍ ꓟꓲ ꓖꓳ ꓕꓲ ꓝꓲꓸ ꓪ ꓖꓳ ꓡꓱ ꓐꓯ ꓦ ꓕꓽ ꓙꓵꓽ ꓕꓱ ꓡꓱ ꓐꓯ ꓦ ꓙꓲ ꓗꓷ ꓥꓳ ꓐꓯ ꓠꓬ ꓣꓳ ꓖꓶ ꓑꓮꓲ ꓡꓯꓼ ꓔꓳꓹˍ ꓐꓰ ꓥ ꓟꓶ ꓥ꓿ ꓮ ꓡꓲ ꓠꓬꓲ ꓕꓱ ꓗꓪ ꓮ ꓟꓬ ꓛꓲ ꓖꓳ ꓡꓱ ꓬꓰ ꓐ ꓡ ꓐꓯˍ ꓟꓲ ꓠꓲꓽ ꓦ ꓗꓪ ꓚꓳ ꓢꓸ ꓓꓯ ꓦ ꓗꓪ ꓚꓳ ꓟꓽ ꓥ꓿ ꓢꓸ ꓓꓯ ꓠꓲꓽ ꓪ ꓔꓲ ꓦ ꓗꓪ ꓚꓳ ꓬꓰ ꓐ ꓡ ꓟ ꓥ꓿ ꓮꓽ ꓠꓱ ꓟ ꓩꓴ ꓓꓴꓽ ꓙꓽ ꓟꓶ ꓓꓴ ꓒꓲ ꓩꓴ ꓓꓴ ꓮ ꓟꓶ ꓬꓰ ꓡ ꓥꓳ꓿ ꓖꓳ ꓡꓱ ꓠꓬ ꓣꓳ ꓔꓯ ꓮ ꓡꓲ ꓐꓯ ꓧꓪꓸ ꓛꓲꓽ ꓔ ꓪꓴ-ꓢ ꓗꓪ ꓐꓰ ꓬꓰ-ꓢꓴ ꓗꓪ ꓐꓰ ꓥ ꓠꓬ ꓪꓴ-ꓢ ꓐꓯ ꓘꓶ ꓗꓪ ꓟꓽ ꓧꓪꓹ ꓟ ꓕꓱ ꓡꓱ ꓫꓵꓽ ꓬꓲ ꓪꓽ ꓐꓯˍ ꓟ ꓡꓰ ꓐꓰ ꓚꓵ ꓚꓵ ꓒꓬꓱꓼ ꓡ ꓐꓯˍ ꓟꓲ ꓕꓱ ꓕꓲ ꓝꓲꓸ ꓗꓪ ꓔꓯ ꓐꓯ ꓕꓽ ꓙꓵꓻ ꓟ ꓕꓱ ꓡꓱ ꓐꓯ꓿ ꓮ ꓟ ꓔꓲ ꓓꓳ 24 ꓕꓱ 11 ꓝꓲ 12 ꓝꓲꓸ ꓗꓪ ꓟꓷꓽ ꓠꓷꓹ ꓝꓸ ꓢꓴ ꓮꓽ ꓟꓬꓹ ꓓꓳ ꓡ ꓢꓲ ꓡꓽ ꓞꓳ ꓮꓽ ꓟꓬꓹ ꓔꓯ ꓡꓰ ꓐꓯ ꓧꓳꓽ ꓪꓴꓸ ꓙꓰˍ ꓥꓳ꓿ ꓝꓮꓲ ꓕꓲ ꓝꓲꓸ ꓗꓪ ꓠꓬ ꓬꓲ ꓡꓲꓽ ꓟꓽ ꓚ ꓚ ꓥꓶˍ ꓟ ꓬꓰ-ꓢꓴ ꓟꓬꓽ ꓡ ꓟꓬꓽ ꓡ ꓪꓽ ꓠꓬꓲ ꓡ ꓟꓬꓽ ꓡ ꓠꓬꓲ ꓡꓽ ꓞꓳ ꓕꓲ ꓐꓱ ꓠꓬ ꓠꓵꓻ ꓠꓲꓹ ꓐꓬ ꓡꓰˍ ꓥ ꓕꓲ꓿ ꓖꓳ ꓠꓬꓲ ꓕꓲ ꓗꓪ ꓠꓵꓻ ꓠꓲꓹ ꓐꓬ ꓡꓰˍ ꓟ ꓠꓵꓻ ꓠꓲꓹ ꓕꓲ ꓟ ꓠꓬ ꓮꓸ ꓫꓵ ꓥ꓿ ꓙꓲ-ꓢꓴ ꓔꓯ ꓠꓲꓹ ꓟ ꓠꓵꓻ ꓠꓲꓹ ꓕꓲ ꓟ ꓐꓬ ꓡꓰˍ ꓥꓳ꓿ ꓕꓲ ꓟ ꓠꓬ ꓢꓲ ꓒꓽ ꓬꓰ-ꓢꓴ ꓙꓲ-ꓢꓴ ꓬꓲ ꓚꓲ ꓛꓬ ꓗꓪ ꓐꓰ ꓶꓻ ꓓꓳ ꓫꓱꓹ ꓓꓳ ꓣꓳ ꓔꓯ ꓐꓯ ꓔ ꓬꓰˍ ꓟ ꓶꓻ ꓓꓳ ꓫꓱꓹ ꓓꓳ ꓗꓪ ꓐꓰ ꓣꓳ ꓔꓯ ꓲ ꓠꓬꓲꓸ ꓖꓶ ꓔ ꓬꓰˍ ꓟ ꓥꓳ꓿ ꓥꓪ ꓟꓽ ꓔꓬ ꓟ ꓥ ꓠꓬ ꓥꓪ ꓡ ꓓꓴ ꓬꓰ ꓕꓯ ꓧꓶꓸ ꓕꓯ ꓗꓪ ꓕꓱ ꓡꓱ ꓫꓵꓽ ꓓꓳ ꓡ ꓟ ꓥ ꓠꓬ ꓛꓳꓽ ꓒꓯꓹ ꓐꓴ ꓔꓯ ꓠꓬ ꓛꓳꓽ ꓒꓯꓹ ꓛꓳꓽ ꓤ ꓐꓴ ꓝꓲ ꓓꓴ ꓐꓴ ꓐꓯ ꓥꓳ꓿ ꓥ ꓠꓬ ꓘꓴ ꓜꓲ ꓞꓳ ꓗꓪ ꓐꓯ ꓠꓬ ꓖꓼ ꓬꓲꓼ ꓤ ꓠꓬꓲ ꓤ ꓐꓴ ꓕꓱ ꓡꓱ ꓐꓯ ꓥꓳ ꓟꓽ ꓥ꓿ ꓖꓳ ꓟ ꓑꓳꓸ ꓓꓴ ꓠꓬꓲ ꓡ ꓞꓳ ꓮꓽ ꓟꓬꓹ ꓔꓯ ꓧꓳꓽ ꓪꓴꓸ ꓙꓰˍ ꓥ꓿ ꓢꓯꓸ ꓕꓳ ꓗꓪ ꓘꓴ ꓔ ꓢꓴ ꓟꓬꓽ ꓢꓲ ꓔ ꓢꓴ ꓮ ꓡꓲ ꓐꓯ ꓠꓬꓲ ꓡꓳ꓿ ꓕꓱ ꓕꓲ ꓡꓳ ꓫꓵꓽ ꓧꓶꓸ ꓕꓯ ꓟ ꓠꓬ ꓗꓸ ꓠꓯꓸ ꓢꓲ ꓗꓪ ꓗꓸ ꓠꓯꓸ ꓟ ꓠꓬ ꓢꓯꓸ ꓕꓳ ꓗꓪ ꓣꓳ ꓔꓯ ꓕꓱ ꓡꓱ ꓕꓲ ꓞꓲꓼ ꓕꓲ ꓞꓲꓼ ꓕꓲ ꓞꓲꓼ ꓕꓲ ꓞꓲꓼ ꓕꓱ ꓡꓱ ꓮꓽ ꓘꓶꓸ ꓟꓸ ꓖꓶ ꓔ꓿ ꓮ ꓡꓲ ꓠꓬꓲ ꓮ ꓔꓲꓸ ꓤ ꓖꓳ ꓡꓱ ꓠꓬꓲ ꓖꓶ ꓡꓯ ꓘꓳ ꓠꓲꓹ ꓫꓵˍ ꓟ ꓥ ꓬꓲꓼ ꓤ ꓠꓬꓲ ꓤ ꓐꓴ꓿ ꓮ ꓕꓲ ꓕꓲ-ꓟꓳ-ꓕꓲ-ꓣꓳ 4 ꓕꓱ 1 ꓝꓲꓸ ꓗꓪ ꓢꓲꓽ ꓫꓬ ꓟ ꓡꓰ ꓗꓪ ꓡꓰ ꓐꓯ ꓔꓲ ꓢꓲꓽ ꓢꓲꓽ ꓐꓯ ꓥ ꓙꓳ꓿ ꓡꓳꓹ ꓬꓰˍ ꓟ ꓝꓲꓸ ꓗꓪ ꓡ ꓞꓳ ꓕꓲ ꓐꓱ ꓠꓬ ꓟꓸ ꓒꓬꓽˍ ꓟ ꓦ ꓥꓳ꓿ ꓠꓲꓽ ꓟꓸ ꓟꓲ ꓔꓯ ꓠ ꓠꓹ ꓙꓰ ꓢꓲ ꓠꓬꓲ ꓮꓸ ꓫꓵ ꓙ ꓖꓴ ꓗꓪ ꓐꓰ ꓧꓹ ꓙꓰˍ ꓐꓯ꓾ ꓙꓵꓻ ꓠꓲꓹ ꓙ ꓖꓴ ꓗꓪ ꓐꓰ ꓧꓹ ꓙꓰˍ ꓥ꓿ ꓕꓲ-ꓟꓳ ꓕꓶꓻ ꓕꓶˍ ꓐꓰ ꓦ ꓡꓱ ꓡꓳ ꓫꓵꓽ ꓬꓲ ꓟꓶꓽ ꓗꓪ ꓢꓲ ꓠꓬꓲ ꓠ ꓠꓹ ꓙꓰˍ ꓐꓯ꓾ ꓬꓲꓼ ꓤ ꓠꓬꓲ ꓤ ꓐꓴ ꓗꓹ ꓐꓽ ꓫꓵꓽ ꓡ ꓓꓴ ꓙꓬꓼ ꓖꓳꓼ ꓡ ꓓꓴ ꓥꓪ ꓕꓲ ꓟꓳꓼ ꓦ ꓡꓱˍ ꓟ ꓮ ꓟꓶ ꓢꓲ ꓠꓲ ꓢꓲ ꓒꓽ ꓬꓰ-ꓢꓴ ꓔꓯ ꓪ ꓡꓰ ꓪ꓿ ꓢꓲ ꓒꓽ ꓬꓰ-ꓢꓴ ꓔꓯ ꓙꓲ ꓙꓲ ꓟꓳꓻ ꓡꓰ ꓟ ꓠꓬꓲꓸ ꓠꓬꓲ ꓕꓱ ꓡꓱ ꓐꓯ ꓙꓰ ꓫꓵꓽ ꓖꓶ ꓙꓳˍ ꓥ ꓬꓲꓼ ꓤ ꓬꓲꓼ ꓤ꓿ ꓝꓮꓲ ꓕꓲ ꓧꓪꓹ ꓧꓪ ꓕꓱ ꓡꓱ ꓫꓵꓽ ꓖꓶ ꓐꓯ ꓙꓰˍ ꓠꓴ ꓖꓶ ꓐꓯ ꓙꓰˍ ꓟ ꓢꓲ ꓢꓲꓽ ꓫꓬ ꓕꓳ ꓶ ꓗꓪ ꓙꓳˍ ꓟ ꓮꓸ ꓫꓵ ꓟꓸ ꓛꓲˍ ꓖꓶ ꓟꓽ ꓙꓳˍ ꓟ ꓔꓯ ꓢꓳ ꓠ ꓔ ꓥ꓿ ꓬꓲꓼ ꓤ ꓠꓬꓲ ꓤ ꓐꓴ ꓟꓽ ꓙꓳˍ ꓟ ꓠꓴ ꓪꓽ ꓔꓯ ꓟꓸ ꓡ ꓕꓯ ꓠꓴ ꓪꓽ ꓘꓳ ꓣꓴ ꓠ ꓔ ꓖꓶ ꓘꓳ ꓣꓴ ꓓꓴ ꓟꓽ ꓥ꓿ ꓢꓲꓽ ꓫꓬ ꓕꓳ ꓶ ꓠꓯꓸꓼ ꓗꓪ ꓙꓳˍ ꓟ ꓔꓯ ꓡꓰ ꓘꓳ ꓣꓴ ꓠ ꓔ꓿ ꓐꓹ ꓐ ꓮ ꓐꓲ ꓥ ꓐꓹ ꓐ ꓤ ꓔꓲ ꓢꓲꓽ ꓫꓬ ꓟ ꓟꓽ ꓐꓯ ꓖꓶ ꓣꓳ ꓔꓲ ꓗꓪ ꓮ ꓟꓬ ꓣꓳ ꓟꓸ ꓟꓲ ꓮ ꓟꓬ ꓢꓳ ꓖꓶ ꓡ ꓞꓳ ꓕꓲ ꓐꓱ ꓠꓬ ꓙꓲ ꓠꓲꓹ ꓙ ꓖꓳ ꓗꓪ ꓐꓰ ꓧꓹ ꓙꓰˍ ꓥ ꓐꓱ ꓫꓵ꓿ ꓠꓬꓲꓸ ꓠꓬꓲ ꓘꓳ ꓜꓲ ꓞꓳ ꓗꓪ ꓡꓰ ꓗꓹ ꓬꓲꓼ ꓤ ꓠꓬꓲ ꓤ ꓐꓴ ꓠ ꓠꓹ ꓠꓲꓹ ꓫꓱꓸ ꓫꓵ ꓟꓸ ꓟꓲ ꓮ ꓘꓶ ꓠꓲꓹ ꓘꓪ ꓫꓱꓸ ꓫꓵ ꓠ ꓠꓹ ꓠꓲꓹ ꓫꓱꓸ ꓫꓵ ꓟꓸ ꓟꓲ ꓠ ꓠꓹ ꓠꓹ ꓟ ꓟꓸ ꓒ ꓡꓰ ꓐꓯˍ ꓮ ꓟꓬꓹ ꓧꓪ ꓡꓴꓽ ꓡ ꓥ ꓐꓯˍ ꓟ ꓬꓲꓼ ꓤ ꓠꓬꓲ ꓤ ꓐꓴ꓿ ꓮ ꓠꓯ ꓠꓴ ꓪꓽ ꓟꓸ ꓒ ꓠꓽ ꓗꓷ ꓓꓰ ꓛꓲ ꓟ ꓟꓽ ꓪꓸ ꓢꓲ ꓢꓯꓼ ꓟꓬ ꓚ ꓚ ꓕꓲ ꓟꓽ ꓢ ꓪꓸ ꓢꓲ ꓐ ꓠꓴ ꓪꓽ ꓟꓸ ꓒ ꓟ ꓳ ꓕꓲ ꓙꓶꓻ ꓟ ꓡꓰ ꓟꓽ ꓥ ꓡꓯ ꓗꓷ ꓕꓯ ꓮ ꓟꓶ ꓡꓱ ꓐꓱ ꓫꓵꓽ ꓙꓳˍ ꓟ ꓮ ꓡꓲ ꓠꓬꓲ ꓢꓲ ꓬꓰ ꓕꓳ ꓗꓪ ꓣꓳ ꓡꓳꓸ ꓠꓬ ꓕꓯ ꓠꓬ ꓢꓯꓼ ꓟꓬ ꓟꓽ ꓒꓲꓼ ꓐꓰ ꓟꓽ ꓙꓳˍ ꓬꓲꓼ ꓤ ꓠꓬꓲ ꓤ ꓐꓴ꓿ ꓠꓴ ꓪꓽ ꓗꓹ ꓚꓲ ꓐꓰ ꓡꓳꓸ ꓠꓬꓲ ꓟꓽ ꓥ꓿ ꓥ ꓖꓶ ꓟꓽ ꓒꓲꓼ ꓬꓰ ꓟꓽ ꓙꓳˍ꓿ ꓮ ꓟ ꓬꓲ ꓚꓲ ꓛꓬ ꓓꓴꓽ ꓙ ꓓꓴ ꓢꓯꓼ ꓟꓬ ꓟꓽ ꓒꓲꓼ ꓢꓴ ꓕꓲ ꓣꓳ ꓠꓬ ꓕꓲ ꓤꓶꓻ ꓡꓱꓸꓼ ꓪꓴ-ꓢ ꓠꓲꓹ ꓡꓶꓽ ꓔꓯ ꓛꓳ ꓐ ꓡ ꓥ ꓬꓲꓼ ꓤ ꓬꓲꓼ ꓤ ꓥ ꓟꓽ ꓥ ꓠꓴ ꓪꓽ ꓓꓴꓽ ꓙ ꓠꓬꓲ ꓒꓲꓼ ꓬꓰ ꓟ ꓡꓰ ꓛꓳ ꓟꓽ ꓐ ꓡ ꓟ ꓑꓶꓸ ꓓꓴ ꓟꓸ ꓒꓲꓼ ꓟ ꓠꓲꓽ ꓟꓸ ꓟꓲ ꓬꓲ ꓫꓵꓽ ꓬꓲ ꓙꓰ ꓔꓯ ꓙꓲꓽ ꓙꓰ ꓟ ꓑꓶꓸ ꓓꓴ ꓠꓬꓲ ꓬꓲꓼ ꓤ ꓠꓬꓲ ꓤ ꓐꓴ ꓮꓽ ꓘꓶꓸ ꓒꓲꓸ ꓩꓴ ꓓꓴ ꓥ ꓕꓲ ꓟ ꓐꓯ ꓙꓳ ꓠꓴ ꓪꓽ ꓔꓯ ꓟꓸ ꓖꓶ ꓢꓯꓼ ꓠꓬꓲ ꓦꓲ ꓢꓲ ꓒꓽ ꓔꓯ ꓠꓬꓲ ꓧꓹ ꓓ ꓥ ꓙꓳ꓿ ꓖꓳ ꓡꓱ ꓥ ꓟꓲ ꓢꓲꓽ ꓫꓬ ꓟ ꓔꓯ ꓠꓬꓲ ꓧꓹ ꓟꓽ ꓓ ꓠꓴ ꓪꓽ ꓙꓲ ꓠ ꓔꓯ ꓬꓲꓼ ꓤ ꓠꓬꓲ ꓤ ꓐꓴ ꓪꓴꓸ ꓟ ꓖꓶ ꓕꓲ ꓟ ꓐꓯ ꓙ ꓥ ꓟꓽ ꓥ ꓠꓲ ꓥꓪ ꓖꓶ ꓔꓶ ꓠꓲ ꓥꓪ ꓖꓶ ꓟꓽ ꓢꓷ ꓕꓲ ꓕꓲ ꓟ ꓐꓯ ꓙ ꓬꓲꓼ ꓤ ꓠꓬꓲ ꓤ ꓐꓴ ꓦꓲ ꓢꓲ ꓒꓽ ꓔꓯ ꓧꓹ ꓓ ꓢꓲꓽ ꓫꓬ ꓟ ꓔꓯ ꓧꓹ ꓟꓽ ꓓ ꓢꓲꓽ ꓫꓬ ꓟ ꓦ ꓠꓬ ꓬꓲ ꓔꓱꓹ ꓕꓲ ꓟ ꓥ ꓬꓲꓼ ꓤ ꓠꓬꓲ ꓤ ꓐꓴ ꓐꓹ ꓐ ꓤ ꓔꓲ ꓢꓲꓽ ꓫꓬ ꓟ ꓦ ꓐꓯ ꓕꓯ ꓠꓬ ꓖꓳ ꓕꓲ ꓣꓳ ꓥꓳ꓿ ꓖꓳ ꓠꓬꓲ ꓖꓳ ꓕꓲ ꓣꓳ ꓟ ꓠꓬ ꓠꓴ ꓦꓲ ꓢꓲ ꓒꓽ ꓔꓯ ꓧꓹ ꓢꓲ ꓠꓬꓲ ꓥꓪ ꓔꓯ ꓦ ꓡꓱ ꓡꓰ ꓠꓬ ꓮ ꓡ ꓟꓽ ꓐꓯ ꓓꓳ ꓬꓲꓼ ꓤ ꓠꓬꓲ ꓤ ꓐꓴ꓿ ꓖꓳ ꓠꓬꓲ ꓢꓲꓽ ꓬꓰ ꓕꓳ ꓪ ꓐꓯ ꓕꓯ ꓠꓬ ꓟꓽ ꓔꓱꓹ ꓟ ꓟꓷꓽ ꓠꓷꓹ ꓝꓸ ꓢꓴ ꓬꓲꓼ ꓟꓬ ꓘꓳ ꓒ ꓬꓲ ꓪꓽ ꓚꓲ ꓛꓬ ꓟꓷꓽ ꓠꓷꓹ ꓗꓪ ꓐꓰ ꓮ ꓡꓲ ꓐꓯ ꓮ ꓡꓲ ꓒꓬꓱꓼ ꓡ ꓡ ꓐꓯˍ ꓟꓲ ꓢꓲꓽ ꓫꓬ ꓕꓳ ꓶ ꓗꓪ ꓟꓽ ꓙꓳˍ ꓟ ꓔꓯ ꓠꓬ ꓮ ꓡꓲ ꓐꓯ ꓕꓽ ꓙꓵꓻ ꓟ ꓕꓲ ꓐꓯˍ ꓟ ꓟꓸ ꓟꓲ ꓝꓲꓸ ꓗꓪ ꓠꓴ ꓪꓽ ꓡꓯꓼ ꓫꓵ ꓡꓯꓼ ꓫꓵ ꓖꓳ ꓡꓱ ꓠꓬꓲ ꓡꓯ꓿ ꓖꓳ ꓠꓬꓲ ꓡꓳꓹ ꓬꓰˍ ꓟ ꓝꓲꓸ ꓠꓬ ꓮꓸ ꓫꓵ ꓥ ꓮ ꓕꓯ ꓥ ꓬꓲꓼ ꓤ ꓬꓲꓼ ꓤ ꓠꓬꓲ ꓠꓬꓲ ꓣꓱꓽ ꓛꓰ ꓦꓬꓼ ꓠꓬꓲ ꓡꓳꓹ ꓬꓰˍ ꓟ ꓕꓱ ꓟ ꓥꓳ꓿ ꓮ ꓟꓶ ꓣꓳ ꓠꓬ ꓡꓳꓹ ꓬꓰˍ ꓟ ꓕꓲ ꓫꓵꓽ ꓗ ꓗꓪ ꓬꓲ ꓟꓶꓽ ꓗꓪ ꓔꓬ ꓟ ꓐꓳ ꓓꓴ ꓣꓳ ꓕꓲ ꓜꓴꓻ ꓟꓽ ꓘꓶꓸ ꓧꓪꓸ ꓛꓲ ꓡꓯ꓿ ꓣꓳ ꓕꓲ ꓜꓴꓻ ꓟ ꓖꓳ ꓪꓴꓸ ꓒꓴ ꓒꓴ ꓡ ꓗꓪ ꓛꓲ ꓕꓲ ꓥ ꓡꓰ ꓒꓴ ꓖꓳ ꓦ ꓡꓱ ꓔꓬ ꓢꓲ ꓠꓬꓲ ꓮ ꓟꓶ ꓢꓲ ꓬꓲ ꓫꓵꓽ ꓕꓲ ꓚꓱꓹ ꓟꓸ ꓟꓲ ꓬꓲ ꓓꓽ ꓬꓲ ꓫꓵꓽ ꓕꓲ ꓚꓱꓹ ꓜꓶꓻ ꓫꓵꓽ ꓗꓪ ꓥ ꓪ ꓐꓯ ꓢꓲ ꓕꓱ ꓡꓱ ꓩꓴ ꓡ ꓕꓯ ꓮ ꓟꓶ ꓝꓮꓲ ꓕꓲ ꓧꓪ ꓐꓯ ꓙꓽ ꓥ ꓬꓲꓼ ꓤ ꓬꓲꓼ ꓤ ꓐꓴ ꓠꓴ ꓪꓽ ꓖꓶ ꓐꓯ ꓙꓽ ꓥ ꓝꓲ ꓡꓲ ꓬꓲ ꓟꓽ ꓛꓵꓽ ꓐꓰ ꓕꓲ ꓐꓯ ꓙꓽ ꓥ꓿ ꓕꓲ ꓪꓽ ꓓꓳ ꓕꓲ ꓕꓲ ꓠꓬꓲ ꓝꓲ ꓥ ꓐꓯ ꓠꓬ ꓠꓴ ꓚꓬꓴ ꓪꓯꓼ ꓚꓲ ꓟꓶ ꓣꓳ ꓝꓲ ꓣꓳ ꓣꓳ ꓕꓯ ꓕꓲ ꓪꓽ ꓓꓳ ꓕꓲ ꓕꓲ ꓗꓴ ꓝꓲ ꓗꓪ ꓥ꓿ ꓮ ꓡꓲ ꓠꓬꓲ ꓕꓲ ꓡꓳ ꓫꓵꓽ ꓖꓶ ꓙꓳ ꓡ ꓕꓯ ꓮ ꓕꓲ ꓟ ꓕꓯ ꓧꓪ ꓟꓽ ꓓ ꓫꓵꓽ ꓬꓲ ꓗꓹ ꓖꓶ ꓥꓳ꓿ ꓕꓽ ꓗꓷ ꓡꓰ ꓝꓲ ꓡꓯ ꓬꓲꓼ ꓤ ꓬꓲꓼ ꓤ ꓐꓴ ꓬꓲ ꓠꓬꓲ ꓖꓶ ꓡꓯ ꓘꓳ ꓠꓲꓹ ꓫꓵ 2 ꓒꓲ-ꓕꓲ-ꓕꓳ 3 ꓕꓱ 3 ꓝꓲꓸ ꓐꓰ 4 ꓝꓲꓸ ꓡꓳꓹ ꓬꓰˍ ꓟ ꓦꓬꓼ ꓠꓬꓲ ꓗꓪ ꓙꓲ ꓜꓲ ꓢꓴ ꓓꓳ ꓡ ꓥꓳ꓿ ꓚꓲ ꓛꓬ ꓦꓯꓸ ꓠꓲꓹ ꓙꓵꓽˍ ꓟ ꓔꓯ ꓛꓳ ꓢꓲ ꓠꓬꓲ ꓢꓲ ꓒꓽ ꓡ ꓙ ꓟꓳˍ ꓟ ꓮ ꓡꓲ ꓗꓪ ꓥ ꓡ꓿ ꓕꓯ ꓟ ꓠꓬ ꓣꓳ ꓘꓴ ꓜꓲ ꓞꓳ ꓔꓯ ꓔꓶ ꓔꓶ ꓕꓱ ꓡꓱ ꓜꓲ ꓡꓳ ꓫꓵꓽ꓿ ꓮ ꓠꓲꓹ ꓒꓵꓽ ꓐ ꓮ ꓓꓯ ꓬꓲ ꓪꓽ ꓫꓵꓻ ꓗꓷ ꓗꓸ ꓠꓯꓸ ꓥ ꓟꓲ ꓮ ꓟꓶ ꓗꓪ ꓛꓲ ꓬꓲ ꓕꓲ ꓡꓰˍ ꓥꓳ ꓡꓰ ꓗꓷ ꓕꓯ ꓮ ꓟꓶ ꓡꓰ ꓮ ꓫꓵꓹ ꓟꓽ ꓔ ꓢꓲꓽ ꓟꓽ ꓥ꓿ ꓛꓲ ꓟꓯꓼ ꓟꓴꓽ ꓡꓰ ꓕꓲ ꓘꓰꓸ ꓡꓰ ꓟꓽ ꓙꓬ ꓢꓲꓽ꓿ ꓮꓽ ꓠꓱ ꓟ ꓪꓴ-ꓢ ꓠꓲ ꓚꓰꓼ ꓔ ꓟ ꓦꓬꓼ ꓠꓬꓲ ꓗꓪ ꓐꓰ ꓠꓬꓲꓸ ꓠꓬꓲ ꓗꓪ ꓛꓲ ꓬꓲ ꓕꓲ ꓡꓰˍ ꓥꓳ ꓡꓯ꓿ ꓢꓲ ꓒꓽ ꓡ ꓐꓯˍ ꓟ ꓠꓽ ꓮꓽ ꓔꓳ ꓥꓳ꓿ ꓕꓱ ꓡꓱ ꓫꓵꓽ ꓣꓳ ꓔꓯ ꓜꓲ ꓡ ꓥ ꓣꓳ ꓬꓲꓼ ꓤ ꓠꓬꓲ ꓤ ꓐꓴ꓿ ꓔꓯ ꓕꓲ ꓟ ꓡꓰ ꓜꓲ ꓥ ꓐꓯ ꓔꓯ ꓮꓽ ꓠꓱ ꓦ ꓡꓱ ꓢꓴ ꓡꓰ ꓮꓽ ꓙꓵ ꓫꓵꓻ ꓘꓪꓽ ꓡꓰ ꓖꓴ꓿ ꓮ ꓡꓯ ꓕꓲ ꓪꓽ ꓡꓰ ꓢꓯꓸ ꓡꓳ ꓫꓵꓽ ꓟꓽ ꓙꓳ꓿ ꓬꓰ-ꓢꓴ ꓔꓯ ꓙꓲ-ꓢꓴ ꓫꓵꓻ ꓢꓲ ꓢꓯꓸ ꓡ ꓐꓯˍ ꓟ ꓕꓲ ꓮ ꓟꓶ ꓢꓯꓸ ꓔꓬ ꓢꓯꓸ ꓡ ꓢꓴ ꓕꓲ ꓣꓳ ꓡꓰ ꓟꓽ ꓟꓳˍ꓿ ꓕꓱ ꓡꓱ ꓐꓱ ꓫꓵꓽ ꓦꓬꓼ ꓠꓬꓲ ꓖꓶ ꓙꓳˍ ꓥ ꓬꓲꓼ ꓤ ꓠꓬꓲ ꓤ ꓐꓴ ꓕꓱ ꓡꓱ ꓑ ꓙꓽ꓿ ꓖꓳ ꓡꓱ ꓥ ꓟꓲ ꓣꓳ ꓠꓬ ꓮꓸ ꓫꓵ ꓑ ꓙꓽ ꓡ ꓐꓯˍ ꓟꓲ ꓣꓳ ꓡꓰ ꓣꓴ ꓔ ꓟ ꓪꓴ-ꓢ ꓐꓯ ꓘꓶ ꓢꓲꓽ ꓫꓬ ꓕꓳ ꓕꓱ ꓟ ꓔꓯ ꓠꓬ ꓣꓳ ꓠꓬ ꓕ ꓩꓴ ꓗꓷ ꓡꓯ꓿ ꓬꓲ ꓪꓴꓸ ꓙꓲ ꓠꓴ ꓙꓲ ꓪꓴꓸ ꓔꓴˍ ꓟ ꓙꓲ ꓗꓷˍ ꓟ ꓶꓼ ꓓꓳ ꓫꓱꓹ ꓓꓳ ꓟꓸ ꓟꓲ ꓕꓱ ꓟ ꓔꓯ ꓠꓬ ꓡꓳꓹ ꓬꓰ ꓗꓪ ꓛꓲ ꓣꓳ ꓙꓲ ꓠꓹ ꓔ꓿ ꓝꓲ ꓓꓴ ꓒꓳ-ꓡꓳ ꓠꓲ ꓕꓲ ꓧꓪꓹ ꓕꓲ ꓧꓪꓹ ꓘꓴ ꓜꓲ ꓞꓳ ꓐꓳ ꓔꓯ ꓟꓽ ꓥ꓿ ꓕꓳ ꓡꓯꓼ ꓫꓴ ꓐꓳˍ ꓟ ꓘꓴꓽ ꓠꓯꓸꓼ ꓗꓪ ꓠꓴ ꓪꓽ ꓠꓬ ꓮꓸ ꓫꓵ ꓑꓶꓸ ꓓꓴ ꓔꓯ ꓘꓶꓸ ꓛꓲ ꓟꓽ ꓔꓱꓹˍ ꓟ ꓔꓯ ꓘꓶꓸ ꓛꓲ ꓔꓱꓹˍ ꓟ ꓶꓼ ꓓꓳ ꓫꓱꓹ ꓓꓳ ꓔꓯ ꓡꓳꓺ ꓔ ꓬꓲ ꓢꓲ ꓠꓬꓲ ꓟꓸ ꓒꓬꓽˍ ꓟ ꓐꓯ ꓘꓶꓽ ꓔꓯ ꓠꓴ ꓪꓽ ꓔꓯ ꓘꓶꓸ ꓛꓲ ꓙꓲ ꓢ ꓟ ꓕꓱ ꓟ ꓠꓽ ꓮꓸ ꓫꓵ ꓑꓶꓸ ꓓꓴ ꓥ꓿ ꓬꓲ ꓪꓽ ꓔꓯ ꓮꓽ ꓘꓶꓸ ꓬꓲꓼ ꓠꓬꓲꓸ ꓖꓶˍ ꓥ꓿ ꓠꓬꓲ ꓣꓳ ꓔꓯ ꓡꓰ ꓬꓲꓼ ꓠꓬꓲꓸ ꓖꓶˍ ꓥꓳ ꓬꓲꓼ ꓤ ꓬꓲꓼ ꓤ ꓪꓴ꓿ ꓠꓬꓲꓸ ꓠꓬꓲ ꓣꓳ ꓡꓰ ꓙꓲ ꓔ ꓟ ꓣꓳ ꓦ ꓡꓱ ꓚꓱꓹ ꓕꓱ ꓟ ꓠꓬ ꓐꓹ ꓐ ꓤ ꓔꓲ ꓬꓰ-ꓢꓴ ꓙꓲ-ꓢꓴ ꓔꓯ ꓦ ꓡꓱˍ ꓟ ꓦ ꓡꓱ ꓚꓱꓹ ꓥ ꓟ ꓑꓶꓸ ꓓꓴ ꓠꓬꓲ ꓬꓲꓼ ꓤ ꓠꓬꓲ ꓤ ꓐꓴ ꓕꓱ ꓟ ꓕꓯꓽ ꓢꓲ ꓗꓪ ꓠꓽ ꓠꓱꓸ ꓐꓯꓼ ꓙꓵꓽˍ ꓟ ꓧꓹ ꓟ ꓠꓽ ꓟꓽ ꓙꓳ꓿ ꓬꓲꓼ ꓤ ꓠꓬꓲ ꓤ ꓐꓴ ꓕꓱ ꓟ ꓠꓬ ꓣꓳ ꓠꓸ ꓟ ꓕꓲ ꓥꓳ ꓐꓰ ꓥꓪ ꓚꓲ ꓛꓬ ꓥ ꓟꓲ ꓕꓱ ꓡꓱ ꓙꓵꓽˍ ꓥꓳ꓿ ꓠꓴ ꓪꓽ ꓟꓲ ꓖꓳ ꓡꓱ ꓙꓵꓽˍ ꓥꓳ ꓐꓷˍ ꓥꓳ꓿ ꓬꓴ-ꓔ ꓔꓳ ꓕꓲ ꓕꓱ ꓫꓵꓽ ꓝꓲꓸ ꓐꓰ ꓦꓰꓼ ꓝꓲꓸ ꓝꓲ ꓓꓴ ꓐꓴ ꓡꓰ ꓐꓯ ꓖꓶ ꓡ ꓟ ꓚ ꓖꓶ ꓡ ꓟ ꓪꓴ-ꓢ ꓐꓯ ꓘꓶ ꓔꓯ ꓚꓵ ꓓ꓿ ꓪꓴ-ꓢ ꓚꓱꓹ ꓔꓯ ꓟꓽ ꓕꓵꓼ ꓕꓵꓼ ꓚꓲ ꓛꓬ ꓦꓯꓸ ꓠꓲꓹ ꓙꓵꓽˍ ꓟ ꓚꓱꓹ ꓗꓪ ꓚ ꓢꓲ ꓜꓲ ꓢꓴ ꓕꓱ ꓡꓱ ꓫꓵꓽ ꓓꓳ ꓡ ꓥꓳ ꓓꓵ ꓕꓱ ꓡꓱ ꓐꓯˍ꓿ ꓬꓲ ꓠꓴ ꓪꓽ ꓦ ꓡꓱ ꓚꓱꓹ ꓬꓯꓼ ꓕꓲ ꓠꓬꓲ ꓛꓲ ꓛꓳ ꓫꓸ ꓔ ꓠꓴ ꓟ ꓕꓽ ꓗꓹ꓿ ꓥꓪ ꓠꓴ ꓦ ꓡꓱ ꓚꓱꓹ ꓗꓪ ꓠꓽ ꓮꓸ ꓫꓵ ꓡꓰ ꓤ ꓮꓸ ꓫꓵ ꓡꓰ ꓓꓳ ꓮꓸ ꓫꓵ ꓡꓰ ꓬꓰ ꓓꓴ ꓮꓸ ꓫꓵ ꓡꓰ ꓟꓽ ꓛꓵ ꓝꓲ ꓡꓰ ꓟꓽ ꓡꓰ ꓪꓴꓽ ꓪ ꓓꓻ ꓣꓳ ꓑ ꓙꓽ ꓟ ꓥ ꓥ ꓟ ꓥ꓿ ꓬꓲ ꓛꓲ ꓒꓯꓹ ꓟ ꓕꓲ ꓐꓽ ꓓꓳ ꓕꓲ ꓐꓽ ꓟ ꓞꓹ ꓢꓲ ꓥ ꓮ ꓟꓶ ꓦꓲ ꓟꓶ ꓛꓲ ꓗꓷ ꓠ ꓔ ꓢ ꓮ ꓟꓶ ꓛꓲ ꓠꓬꓲ ꓟ ꓥꓳ ꓢꓲ ꓪ꓿ ꓕꓱ ꓡꓱ ꓫꓵ ꓟꓸ ꓟꓲ ꓬꓲ ꓫꓵ ꓬꓲ ꓙꓰ ꓠꓬꓲ ꓠꓬꓲ ꓜꓶꓻ ꓫꓵ ꓦꓬꓼ ꓠꓬꓲ ꓥ ꓐꓯ ꓢꓲ ꓠꓲ ꓕꓱ ꓡꓱ ꓫꓵ ꓮꓽ ꓘꓶꓸ ꓙꓳˍ ꓥ꓿ ꓬꓲꓼ ꓤ ꓠꓬꓲ ꓤ ꓐꓴ ꓝꓮꓲ ꓩꓰ-ꓢꓲ-ꓐꓴ ꓜꓲꓽ ꓢꓴ ꓔꓯ ꓕꓲ ꓟ ꓡꓰ ꓐꓯ ꓢꓲ ꓠꓬꓲ ꓢ-ꓓꓯ ꓠꓲꓹ ꓪ ꓔꓲ ꓘꓴ ꓜꓲ ꓞꓳ ꓐꓲ ꓫꓵ ꓠꓴ ꓪꓽ ꓟꓳꓻ ꓡꓯꓼ ꓐꓳ ꓔꓶꓸ ꓓꓴ ꓟ ꓡꓰ ꓦ ꓳ ꓔꓲ ꓑ ꓦ ꓪꓴ ꓫꓵ ꓫꓬꓹ ꓧꓪ ꓤ ꓐꓴ ꓮ ꓟꓶ ꓠꓽ ꓡꓳꓹ ꓠꓽ ꓡꓳꓹ ꓬꓲ ꓝꓲꓸ ꓓꓰ ꓥꓳ ꓕꓲ ꓓꓴꓽ ꓙꓽ ꓡ ꓓꓴ ꓙꓳˍ ꓥ ꓟꓽ ꓥ꓿ ꓟꓲ ꓠꓯ ꓗꓪ ꓢꓲ ꓒꓽ ꓬꓰ-ꓢꓴ ꓚꓲ ꓛꓬ ꓠꓲ ꓐꓯˍ ꓥꓪ ꓟꓽ ꓡ ꓧꓶꓸ ꓕꓯ ꓗꓪ ꓥꓳ ꓙꓲ-ꓢꓴ ꓔꓯ ꓔꓳꓹ ꓒ ꓖꓳ ꓟꓶꓽ ꓬꓰˍ ꓟ ꓤ ꓥꓳ ꓥ ꓠꓬ ꓟꓵꓽ ꓓꓴˍ ꓟ ꓬꓲ ꓫꓵꓽ ꓬꓲ ꓙꓰ ꓗꓴꓷꓼ ꓛꓳ ꓗꓴꓷꓼ ꓢꓰꓼ ꓡꓯꓽ ꓘꓳˍ ꓟ ꓓꓵꓽ ꓙꓽ ꓠꓬꓲ ꓬꓲꓼ ꓤ ꓠꓬꓲ ꓤ ꓐꓴ ꓪꓴ-ꓢ ꓔꓯ ꓟꓽ ꓒꓵꓽ ꓒꓵꓽ ꓚꓲ ꓛꓬ ꓦꓯꓸ ꓠꓲꓹ ꓙꓵꓽˍ ꓟ ꓔꓯ ꓚ ꓢꓴ ꓚꓲ ꓛꓬ ꓠꓲꓹ ꓡꓶꓽ ꓔꓯ ꓛꓳ ꓢꓴ ꓚꓲ ꓛꓬ ꓚꓱꓹ ꓔꓯ ꓡꓰ ꓖꓼ ꓢꓴ ꓟꓲ ꓠꓯ ꓚꓱꓹ ꓔꓯ ꓡꓰ ꓖꓼ ꓢꓴ ꓥꓳ꓿ ꓠꓬꓲꓸ ꓠꓬꓲ ꓟꓲ ꓠꓯ ꓗꓪ ꓓꓴꓽ ꓙꓽ ꓟꓶ ꓓꓴ ꓙꓳ ꓟꓽ ꓙꓳ ꓬꓲꓼ ꓤ ꓠꓬꓲ ꓤ ꓐꓴ ꓬꓰ-ꓢꓴ ꓠꓲ ꓥꓪ ꓙꓰ ꓕꓯ ꓠꓴ ꓔꓯ ꓟꓽ ꓫꓱꓸ ꓤ ꓟ ꓗꓸ ꓠꓯꓸ ꓢꓲ ꓗꓪ ꓡꓻ ꓥꓳ ꓕꓱ ꓡꓱ ꓐꓯ꓿ ꓕꓱ ꓟꓲ ꓠꓯ ꓡꓱꓸꓼ ꓗꓪ ꓠꓬꓲꓸ ꓠꓬꓲ ꓣꓳ ꓦ ꓡꓱ ꓢꓴ ꓐꓴ ꓔꓯ ꓥ ꓟꓲ ꓗꓸ ꓧꓪ ꓟ ꓥ ꓟꓲ ꓮꓽ ꓘꓶꓸ ꓙꓳˍ ꓬꓲꓼ ꓤ ꓠꓬꓲ ꓤ ꓐꓴ꓿ ꓥꓪ ꓕꓲ ꓧꓪꓹ ꓕꓲ ꓧꓪꓹ ꓐꓯ ꓥꓳ꓿ ꓬꓳ-ꓠ ꓮꓽ ꓘꓶꓸ ꓮ ꓡꓲ ꓐꓯ ꓡꓳ ꓟꓲ ꓥꓪ ꓬꓰ ꓟ ꓠꓯ ꓮꓽ ꓘꓶꓸ ꓟꓬꓸ ꓔ ꓟ ꓡ ꓞꓳ ꓥ꓿ ꓐꓹ ꓐ ꓪꓴ-ꓢ ꓡꓰ ꓣꓳ ꓔꓯ ꓕꓱ ꓡꓱ ꓫꓵ ꓟꓽ ꓔꓳꓹ ꓜꓳꓽ ꓝꓲ ꓬꓲꓼ ꓤ ꓠꓬꓲ ꓤ ꓐꓴ꓿ ꓕꓱ ꓡꓱ ꓫꓵ ꓔꓳꓹ ꓜꓳꓽ ꓡ ꓐꓯ ꓣꓳ ꓕꓲ ꓜꓴ ꓟ ꓡꓰ ꓠꓲꓹ ꓟ ꓬꓲ ꓔꓬ ꓖꓴ ꓡꓰ ꓟꓽ ꓙꓳ ꓗꓷ ꓡꓰ ꓥꓳ꓿ ꓗꓳ-ꓡꓳ-ꓫꓲ ꓕꓳ 2 ꓕꓱ 6 ꓝꓲ꓾ ꓬꓰ-ꓩꓴ-ꓢꓳ ꓕꓳ 5 ꓕꓱ 6 ꓝꓲ꓾ ꓙꓲ-ꓢꓴ ꓔꓯ ꓟꓽ ꓛꓳ ꓛꓳ ꓞꓳ ꓤ ꓡꓰ ꓓꓴꓽ ꓙꓽ ꓓꓳ ꓡ ꓟ ꓟꓸ ꓟꓲ ꓞꓳ ꓚꓱꓹ ꓪꓽ ꓚꓱꓹ ꓔꓯ ꓛꓳˍ ꓟ ꓢꓷꓸ ꓠꓲꓹ ꓢꓳ ꓓꓴ ꓗꓷˍ ꓟ ꓘꓶꓽ ꓖꓳ ꓗꓪ ꓐꓰ ꓢꓴ ꓡꓰ ꓟꓽ ꓧꓳꓽ ꓪꓴꓸ ꓙꓰ ꓠꓹ ꓟ ꓜꓽ ꓟꓳ꓿ ꓟꓸ ꓟꓲ ꓑ ꓙꓽˍ ꓟ ꓘꓴꓽ ꓠꓯꓸꓼ ꓗꓪ ꓟꓲ ꓖꓳ ꓡꓱ ꓥꓳ ꓟ ꓥ꓿ ꓟꓸ ꓟꓲ ꓬꓲ ꓫꓵꓽ ꓬꓲ ꓙꓰ ꓫꓬꓹ ꓓꓳ ꓡ ꓡ ꓞꓳ ꓡꓰ ꓓꓴꓽ ꓙꓽ ꓓꓳ ꓡ ꓢꓲ ꓠꓬꓲ ꓞꓳ ꓤ ꓔꓯ ꓒꓲꓸ ꓩꓴ ꓠꓹ ꓟ ꓞꓳ ꓤ ꓔꓯ ꓓꓴꓽ ꓙꓽ ꓟꓶ ꓡꓰ ꓝꓲ ꓓꓴꓽ ꓙꓽ ꓮ ꓡꓲ ꓝꓲ ꓣꓳ ꓠꓲꓹ ꓟ ꓔꓯ ꓮ ꓘꓶꓸ ꓗꓹ ꓛꓲ ꓡꓲ ꓝꓲ ꓠꓹ ꓟ ꓟꓸ ꓟꓲ ꓬꓲ ꓫꓵꓽ ꓬꓲ ꓙꓰ ꓫꓬꓹ ꓓꓳ ꓡ ꓢꓲ ꓡ ꓞꓳ ꓔꓯ ꓧꓳꓽ ꓪꓴꓸ ꓙꓰ ꓠꓹ ꓟ ꓕꓱ ꓡꓱ ꓫꓵꓽ ꓫꓬꓹ ꓡ ꓥ꓿ ꓕꓲ ꓟꓸ ꓟꓲ ꓕꓲ ꓪꓽ ꓕꓲ ꓐꓳ ꓦꓳ ꓕꓲ ꓞꓳ ꓚꓱꓹ ꓪꓽ ꓚꓱꓹ ꓠꓽ ꓞꓳ ꓚꓱꓹ ꓪꓽ ꓚꓱꓹ ꓡꓰ ꓥ ꓠꓬ ꓦ ꓡꓱ ꓚꓱꓹ ꓠꓽ ꓦ ꓡꓱ ꓚꓱꓹ ꓪꓽ ꓡꓰ ꓕꓱ ꓡꓱ ꓫꓵꓽ ꓓꓵꓽ ꓙꓽ ꓟꓽ ꓗꓴꓸ ꓗꓴꓸ ꓚꓲ ꓛꓬ ꓓꓵꓽ ꓙꓽˍ ꓟ ꓗꓪ ꓐꓰ ꓔ ꓡꓴꓽ ꓡ ꓟ ꓥ꓿ ꓚꓲ ꓛꓬ ꓓꓵꓽ ꓙꓽˍ ꓟ ꓗꓪ ꓐꓰ ꓠꓬꓲꓸ ꓠꓬꓲ ꓘꓴ ꓜꓲ ꓞꓳ ꓗꓪ ꓥ ꓟꓲ ꓪꓴ-ꓢ ꓐꓯ ꓘꓶ ꓪꓴ-ꓢ ꓢꓲꓽ ꓬꓰ ꓕꓳ ꓠꓯꓸꓼ ꓗꓪ ꓟꓽ ꓙꓳˍ ꓟ ꓕꓱ ꓡꓱ ꓫꓵꓽ ꓔꓯꓹ ꓓꓴꓽ ꓡ ꓢꓲ ꓠꓬꓲ ꓮ ꓶˍ ꓬꓲ ꓠꓽ ꓧꓶ ꓫꓱ ꓫꓱˍ ꓫꓬꓹ ꓓꓻ ꓡꓰ ꓟꓽ ꓓ ꓟ ꓠꓬꓲꓸ ꓣꓳˍ ꓟꓲ ꓕꓱ ꓡꓱ ꓟꓳˍ ꓥꓳ꓿ ꓔꓳꓹˍ ꓟꓲ ꓕꓱ ꓡꓱ ꓔꓳꓹ ꓜꓳꓽˍ ꓥꓳ꓿ ꓬꓲꓼ ꓤ ꓠꓬꓲ ꓤ ꓐꓴ ꓟꓸ ꓒꓬꓹ ꓢꓴ ꓥ ꓠꓬ ꓣꓱꓽ ꓕꓳ ꓐꓯˍ ꓟ ꓕꓱ ꓟ ꓠꓬ ꓮ ꓡꓲ ꓥ ꓟꓲ ꓡ ꓞꓳ ꓔꓯ ꓙꓲ ꓠ ꓧ ꓠ ꓠꓹ ꓟ ꓠꓽ ꓟꓽ ꓥ꓿ ꓐꓹ ꓐ ꓐꓰ ꓤ ꓟꓹ ꓟ ꓐꓰ ꓟꓶ ꓐꓱ ꓡꓯꓽ ꓘꓳ ꓠꓹ ꓟ ꓒꓯꓼ ꓡꓯꓽ ꓘꓳ ꓝꓲ ꓠꓹ ꓟ ꓗꓪ ꓡꓯꓽ ꓘꓳ ꓝꓲ ꓠꓹ ꓟ ꓬꓲ ꓚꓱꓹ ꓡꓰ ꓥ ꓟ ꓕꓱ ꓗꓪ ꓕꓱ ꓡꓱ ꓡꓳꓸ ꓟꓳ ꓡ ꓥ꓿ ꓖꓳ ꓡꓱ ꓥ ꓟꓲ ꓕꓱ ꓗꓪ ꓡꓰ ꓐꓯ ꓘꓶꓽ ꓖꓳ ꓗꓪ ꓐꓰ ꓠꓴ ꓪꓽ ꓔꓯ ꓟꓽ ꓧꓳꓽ ꓪꓴꓸ ꓙꓰ ꓠꓹ ꓟ ꓜꓽ ꓟꓳ꓿ ꓔꓳꓹ ꓜꓳꓽ ꓡ ꓗꓴˍ ꓥ꓿ ꓬꓲꓼ ꓤ ꓠꓬꓲ ꓤ ꓐꓴ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓬꓰ-ꓩꓴ-ꓢꓳ ꓕꓳ 5 ꓕꓱ 6 ꓝꓲꓸ ꓗꓪ ꓠꓴ ꓪꓽ ꓮꓽ ꓟ ꓔꓯˍ ꓟꓲ ꓘꓶꓽ ꓖꓳ ꓡꓱ ꓕꓽ ꓗꓶꓸ ꓪ ꓡꓰ ꓝꓲ꓿ ꓮ ꓡꓲꓳ ꓐꓯ ꓠꓬ ꓕꓱ ꓟꓬ ꓫꓵꓽ ꓪꓴꓸ ꓠꓬꓲ ꓪꓴ-ꓢ ꓦꓶꓻ ꓠꓲꓹ ꓠꓬ ꓟꓽ ꓒꓵꓽ ꓛꓳ ꓢꓴ ꓐꓴ ꓔꓯ ꓬꓯꓼ ꓡ ꓥꓳ꓿ ꓖꓳ ꓡꓱ ꓥ ꓟꓲ ꓬꓲꓼ ꓤ ꓠꓬꓲ ꓤ ꓐꓴ ꓣꓳ ꓓꓴꓽ ꓙꓽ ꓫꓸ ꓟꓽ ꓛꓵ꓾ ꓓꓴꓽ ꓙꓽ ꓛꓵꓸ ꓟꓽ ꓛꓵ꓿ ꓮꓸ ꓫꓵ ꓑꓶꓸ ꓓꓴ ꓟꓸ ꓒꓬꓹ ꓢꓴ ꓬꓲ ꓫꓵꓽ ꓬꓲ ꓙꓰꓽ ꓪꓴ-ꓢ ꓔꓯ ꓟꓽ ꓒꓵꓽ ꓢꓴ꓾ ꓪꓴ-ꓢ ꓕꓵꓼ ꓪ ꓔꓯ ꓟꓽ ꓛꓳ ꓢꓴ꓾ ꓬꓰ-ꓢꓴ ꓥ ꓔ ꓑꓳꓸ ꓔꓯ ꓠꓬ ꓮ ꓡꓲ ꓥ ꓟꓲ ꓪꓴ-ꓢ ꓡꓰ ꓬꓲ ꓦꓶꓻ ꓠꓲꓹ ꓗꓪ ꓐꓰ ꓐꓯ ꓟꓴ ꓘꓶꓽ ꓗꓪ ꓥ ꓐꓯ ꓡꓳ꓿ ꓐꓯ ꓟꓴ ꓘꓶꓽ ꓗꓪ ꓥ ꓐꓯ ꓟ ꓢꓯꓸ ꓕꓳ ꓕꓱ ꓟ ꓗꓪ ꓡꓳꓸ ꓟꓳˍ꓿ ꓪꓴ-ꓢ ꓬꓲ ꓦꓶꓻ ꓠꓲꓹ ꓗꓪ ꓐꓰ ꓖꓳ ꓡꓱ ꓠꓬꓲ ꓮ ꓡꓲ ꓥ ꓟꓲ ꓟꓸ ꓒꓬꓹ ꓢꓴ ꓟꓽ ꓔꓱꓹ ꓟ ꓟꓷꓽ ꓠꓷꓹ ꓝꓸ ꓢꓴ ꓠꓬ ꓟꓽ ꓙꓳ ꓠꓬ ꓟꓽ ꓗꓷ ꓡꓰ ꓬꓲꓼ ꓤ ꓠꓬꓲ ꓤ ꓐꓴ ꓣꓳ ꓧꓪꓸ ꓛꓲ ꓡꓯ꓿ ꓦ ꓠꓴ ꓐ ꓕꓲ ꓗꓪ ꓥꓪ ꓐ ꓕꓲ ꓗꓪ ꓠꓴ ꓦꓲ ꓗꓪ ꓥꓪ ꓦꓲ ꓗꓪ ꓥ ꓠꓴ ꓚꓬꓸ ꓝꓲ ꓗꓪ ꓠꓴ ꓚꓬ ꓪꓽ ꓗꓪ ꓠꓬꓲꓸ ꓠꓬꓲ ꓢꓯꓼ ꓕꓴ ꓔꓬ ꓟ ꓐꓯ ꓡꓰ ꓐꓯ ꓖꓴ ꓟꓽ ꓓ꓿ ꓖꓳ ꓠꓬꓲ ꓣꓳ ꓠꓬ ꓮ ꓡꓲ ꓪ ꓕꓲ ꓐꓲ ꓓꓴ ꓥꓪ ꓓꓴ ꓦꓲ ꓝꓲ ꓗꓪ ꓡꓰ ꓮ ꓡꓲ ꓐꓯ ꓧꓪꓸ ꓛꓲ ꓐꓰ ꓮ ꓡꓲ ꓐꓯ ꓞꓳ ꓢꓲꓽ ꓬꓰ ꓕꓱ ꓡꓱ ꓐꓯ ꓟ ꓠꓴ ꓪꓽ ꓔꓯ ꓔꓳꓹ ꓐ ꓠꓲꓽ ꓪ ꓔꓲ ꓠꓬ ꓟꓶ ꓔꓬ ꓟ ꓡꓽ ꓢꓯꓹ ꓡꓰ ꓐꓰ ꓕꓲ ꓣꓳ ꓔꓯ ꓮ ꓡꓲ ꓐꓯ ꓖꓳ ꓓꓱ ꓡꓰ ꓠꓹ ꓟ ꓧꓪ ꓚꓴ ꓔꓬ ꓡꓳ꓿ ꓙꓲ-ꓢꓴ ꓤ ꓦꓲ ꓘꓴꓽ ꓠꓯꓸ ꓘꓴꓽ ꓗꓪ ꓠꓬꓲꓽ ꓟ ꓡ ꓞꓳ ꓝꓲˍ ꓟ ꓗꓪ ꓐꓰ ꓠꓴ ꓔꓯ ꓖꓳ ꓓꓴꓽ ꓡꓰ꓾ ꓦꓯꓸ ꓠꓲꓹ ꓙꓲˍ ꓟ ꓗꓪ ꓐꓰ ꓠꓴ ꓔꓯ ꓖꓳ ꓓꓴꓽ ꓡꓰ꓾ ꓟꓲ ꓠꓯ ꓗꓹ ꓛꓲ ꓓꓴ ꓗꓪ ꓐꓰ ꓠꓴ ꓔꓯ ꓖꓳ ꓓꓴꓽ ꓡꓰ꓿ ꓡꓳꓽ ꓟꓲꓽ ꓥꓳꓽ ꓗꓪ ꓐꓯ ꓕꓯ ꓠꓬ ꓣꓳ ꓠꓲꓹ ꓫꓵˍ ꓟ ꓣꓳ ꓪ ꓔ ꓠ ꓐꓽˍ ꓟ ꓖꓳ ꓕꓲ ꓫꓵꓽ ꓗꓪ ꓐꓰ ꓣꓳ ꓔꓯ ꓖꓳ ꓓꓴꓽ ꓡꓰ ꓗꓴˍ ꓥ꓿ ꓝꓴꓲ ꓠꓬ ꓡꓰ ꓐꓯˍ ꓠꓴ ꓗꓸ ꓠꓯꓸ ꓢꓲ ꓗꓪ ꓖꓼ ꓔꓬ ꓥ ꓐꓰ ꓣꓳ ꓕꓶꓻ ꓕꓶꓻ ꓔꓬ ꓡꓰ ꓕꓲ ꓧꓪꓹ ꓕꓲ ꓧꓪꓹ ꓮ ꓣꓳ ꓮ ꓣꓳ ꓖꓳ ꓡꓱ ꓫꓵꓽ ꓮ ꓣꓳ ꓐꓱ ꓫꓵꓽ ꓡꓰ ꓔꓳꓹ ꓜꓳꓽ ꓡ ꓗꓪ ꓥ ꓬꓲꓼ ꓤ ꓠꓬꓲ ꓤ ꓐꓴ꓿ ꓖꓳ ꓡꓱ ꓠꓬꓲ ꓠꓬꓲꓸ ꓠꓬꓲ ꓢ-ꓓꓯ ꓠꓲꓽ ꓪ ꓔꓲꓸ ꓕꓱ ꓟ ꓖꓳ ꓓꓱꓽ ꓡꓰ ꓐꓯ ꓕꓯ ꓬꓲꓼ ꓤ ꓠꓬꓲ ꓤ ꓐꓴ ꓧꓹ ꓟ ꓙꓲˍ ꓟ ꓠꓽ ꓟꓽ ꓥ ꓟꓽ ꓥ꓿ ꓮꓸ ꓫꓵ ꓥ ꓟꓶ ꓬꓲ ꓠꓹ ꓟ ꓥ꓿ ꓝꓮꓲ ꓟꓽ ꓞꓲ ꓢ-ꓓꓯ ꓠꓲꓽ ꓪ ꓔꓲꓸ ꓧꓪ ꓚꓳ ꓔꓬ ꓟ ꓕꓱ ꓟ ꓠꓬ ꓥꓪ ꓕꓲ ꓟ ꓔꓵꓸ ꓠꓬ ꓟꓶ ꓬꓲ ꓟꓽ ꓓꓳ ꓥ ꓟꓽ ꓥ꓿ ꓮ ꓡꓲ ꓥ ꓠꓬꓲ ꓛꓬꓼ ꓟꓴꓽ ꓕꓱ ꓟ ꓠꓬ ꓣꓳ ꓦ ꓡꓱ ꓢꓴ ꓪꓴ-ꓢ ꓬꓲ ꓤ ꓬꓲ ꓠꓱ ꓟꓲ ꓢ ꓙꓽ ꓖꓶ ꓔꓳꓸ ꓫꓵꓽ ꓟꓽ ꓥ꓿ ꓬꓲꓼ ꓤ ꓠꓬꓲ ꓤ ꓐꓴ ꓔꓲ ꓞꓲꓼ ꓔꓲ ꓑ ꓛꓬꓼ ꓟꓴꓽ ꓕꓱ ꓟ ꓠꓬ ꓢ-ꓓꓯ ꓐꓱ ꓶ ꓙꓽ ꓖꓶ ꓔ ꓟ ꓢꓲ ꓬꓰ ꓕꓳ ꓗꓪ ꓐꓰ ꓣꓳ ꓕꓱ ꓡꓱ ꓡꓳꓸ ꓟꓳˍ ꓥ꓿ ꓖꓳ ꓟ ꓐꓳ ꓓꓴ ꓠꓬꓲ ꓬꓲ ꓕꓲ ꓟ ꓔꓵꓸ ꓡꓰ ꓟꓶ ꓬꓲ ꓠꓲꓹ ꓟ ꓫꓵꓻ ꓟ ꓑꓶꓸ ꓓꓴ ꓠꓬꓲ ꓬꓲ ꓛꓳꓽ ꓒꓯꓹ ꓠꓬꓲ ꓠꓬꓲ ꓮꓽ ꓘꓶꓸ ꓧꓪ ꓚꓳ ꓔꓬ ꓡꓳ꓿ ꓬꓲꓼ ꓤ ꓠꓬꓲ ꓤ ꓐꓴ ꓠꓴ ꓥꓪ ꓔꓯ ꓟꓽ ꓖꓳ ꓓꓵꓽ ꓡꓰ ꓠꓹ ꓟ ꓣꓳ ꓐꓴ ꓧꓪꓸ ꓛꓲ ꓡꓯ꓿ 1 ꓕꓲ-ꓢ-ꓡꓳ-ꓠꓲ ꓕꓳ 5 ꓕꓱ 6 ꓝꓲꓸ ꓗꓪ ꓖꓳ ꓡꓱ ꓠꓬꓲ ꓣꓳ ꓠꓬ ꓠꓱꓸ ꓐꓯꓼ ꓢꓴ ꓡꓰ ꓐꓰ ꓟꓽ ꓬꓲꓼ ꓟꓶ ꓟꓶ ꓧꓪꓸ ꓛꓲ ꓐꓰ ꓔꓬ ꓢꓲ ꓞꓳ ꓢꓲꓽ ꓬꓰ ꓡꓯ꓿ ꓧꓪꓸ ꓛꓲ ꓔꓬ ꓢꓴ ꓕꓲ ꓣꓳ ꓠꓬ ꓬꓲ ꓬꓰ ꓠ ꓔ ꓟ꓾ ꓬꓲ ꓛꓳ ꓠ ꓔ ꓟ꓾ ꓬꓲ ꓓꓵꓽ ꓙꓽ ꓠ ꓔ ꓟ ꓥ ꓟꓲ ꓓꓯꓽ ꓢꓲ ꓟ ꓦꓬꓼ ꓠꓬꓲ ꓮꓽ ꓙꓵ ꓔꓯ ꓬꓲ ꓮ ꓡꓲ ꓐꓯ ꓓꓵꓽ ꓙꓽ ꓗꓴˍ ꓡꓳ꓿ ꓥ ꓟꓽ ꓥ꓿ ꓧꓪꓸ ꓛꓲ ꓗꓴˍ ꓟ ꓠꓲꓹ ꓟ ꓙꓳ ꓢꓴ ꓠꓬ ꓣꓳ ꓔꓯ ꓟꓽ ꓕꓯꓼ ꓡ ꓕꓯ꓾ ꓫꓸ ꓙꓵ ꓓꓴ ꓟꓽ ꓕꓯꓼ ꓡ ꓕꓯ꓾ ꓥ ꓠꓬ ꓬꓲꓻ ꓙꓬ ꓟꓽ ꓙꓲ ꓡ ꓕꓯ ꓘꓳ ꓙꓱ ꓫꓬꓹ ꓗꓴˍ ꓟ ꓕꓱ ꓟ ꓠꓬ ꓧꓪꓸ ꓛꓲ ꓗꓴꓸ ꓢꓴ ꓕꓲ ꓣꓳ ꓥꓳ꓿ ꓦꓲ ꓘꓴꓽ ꓕꓲ ꓟ ꓠꓯꓸꓼ ꓗꓪ ꓧꓪꓸ ꓛꓲ ꓗꓴꓸ ꓢꓴ ꓠꓬ ꓮꓸ ꓫꓵ ꓥ ꓟꓲ꓾ ꓧꓪꓸ ꓛꓲ ꓗꓴꓸ ꓢꓴ ꓠꓬ ꓮꓸ ꓫꓵ ꓬꓰ ꓙꓽ ꓖꓶ ꓗꓴˍ ꓟ ꓠꓲꓹ ꓟ ꓙꓳˍ ꓥ꓿ ꓧꓪꓸ ꓛꓲ ꓟꓽ ꓗꓴꓸ ꓥꓳ ꓐꓯ ꓠꓬ ꓔꓳꓹ ꓕꓯ ꓡ ꓓꓽ ꓢꓲ ꓠꓬꓲ ꓖꓪ ꓫꓱꓹ ꓕ ꓫꓱꓹ ꓥꓳ ꓐꓯ ꓠꓬ ꓤ ꓟꓶ ꓡꓯꓸ ꓥꓪ ꓣꓳ ꓡꓰ ꓮ ꓡꓲ ꓗꓷ ꓡꓰ ꓪ꓿ ꓗꓸ ꓠꓯꓸ ꓢ ꓗꓪ ꓕꓲ ꓡꓰ ꓪ꓿ ꓬꓲꓼ ꓤ ꓠꓬꓲ ꓤ ꓐꓴ ꓖꓳ ꓠꓬꓲ ꓠꓬꓲꓸ ꓠꓬꓲ ꓣꓳ ꓟꓽ ꓬꓲꓼ ꓟꓶ ꓟꓶ ꓐꓯˍ ꓟ ꓦ ꓗꓪ ꓣꓳ ꓧꓪꓸ ꓛꓲ ꓗꓴꓸ ꓢꓴ ꓬꓰ ꓡꓯ꓾ ꓦ ꓗꓪ ꓣꓳ ꓓꓵꓽ ꓙꓽ ꓗꓴꓸ ꓢꓴ ꓬꓰ ꓡꓯ꓿ ꓞꓳ ꓢꓲꓽ ꓐꓯˍ ꓟ ꓠꓬ ꓮꓸ ꓫꓵ ꓥ꓾ ꓒꓯꓽ ꓗꓴꓸ ꓐꓱ ꓗꓴꓸ ꓦꓰꓽ ꓗꓴꓸ ꓢꓴ ꓥꓳ꓿ ꓕꓱ ꓟ ꓠꓬ ꓥꓪ ꓦ ꓡꓱ ꓢꓴ ꓙꓲ-ꓢꓴ ꓢꓲ ꓤ ꓠꓬ ꓬꓰ ꓟꓽ ꓓ꓿ ꓕꓲ ꓕꓲ ꓫꓵꓽ ꓟ ꓠꓬ ꓝꓴꓲ ꓥ꓿ ꓕꓲ ꓕꓲ ꓫꓵꓽ ꓟ ꓠꓬ ꓪꓴ-ꓢ ꓟꓽ ꓠꓲꓹ ꓠꓵˍ꓾ ꓪꓴ-ꓢ ꓮꓽ ꓘꓶꓸ ꓠꓲꓹ ꓒꓳꓹˍ ꓥ ꓐꓯˍ ꓟ ꓓꓵꓽ ꓙꓽ ꓗꓴꓸ ꓢꓴ ꓕꓱ ꓟ ꓠꓬ ꓞꓳ ꓢꓲꓽ ꓠꓲꓹ ꓟ ꓙꓳ ꓢꓴ ꓥꓳ꓿ ꓬ-ꓗꓴ ꓕꓳ 4 ꓕꓱ 7 ꓝꓲꓸ ꓕꓲ ꓗꓹ ꓕꓲ ꓗꓹ ꓖꓳ ꓡꓱ ꓐꓯˍ ꓥꓳ꓿ ꓠꓴ ꓪꓽ ꓠꓬ ꓪꓴ-ꓢ ꓙꓵꓽˍ ꓟ ꓔꓯ ꓛꓳ ꓠꓲꓽ ꓪ ꓔꓲꓸ ꓠꓬ ꓡꓰ ꓐꓯˍ ꓗꓽ ꓔ꓿ ꓖꓳ ꓕꓯ ꓬꓲ ꓪꓽ ꓠꓬ ꓠꓴ ꓪꓽ ꓔꓯˍ ꓐꓰ ꓛꓰꓹ ꓙꓰˍ ꓥꓳ꓿ ꓬꓲꓼ ꓤ ꓠꓬꓲ ꓤ ꓐꓴ ꓟꓽ ꓔꓱꓼˍ ꓟ ꓢ-ꓓꓯ ꓟꓸ ꓒꓲꓼˍ ꓟ ꓠꓲꓽ ꓟꓸ ꓟꓲꓽ ꓐꓯ ꓡꓰ ꓐꓯ ꓟꓸ ꓒꓲꓼˍ ꓟ ꓦ ꓬꓲ ꓫꓵꓽ ꓬꓲ ꓙꓵꓽ ꓣꓳ ꓔꓯ ꓜꓻ ꓠꓬꓲ ꓡ ꓕꓯ ꓟꓸ ꓒꓲꓼˍ ꓡ ꓕꓯ ꓠꓬ ꓟꓽ ꓔ ꓟ ꓣꓳ ꓧꓪꓸ ꓡꓰ ꓐ ꓡ ꓠꓹ ꓟ ꓕꓱ ꓟ ꓠꓽ ꓬꓰ-ꓢꓴ ꓪꓴ-ꓢ ꓠꓯꓸꓼ ꓗꓪ ꓔꓬ ꓗꓴˍ ꓟ ꓕꓱ ꓟ ꓥꓳ꓿ ꓐꓹ ꓐ ꓪꓴ-ꓢ ꓡꓰ ꓧꓪꓽˍ ꓟ ꓗꓪ ꓫꓱꓽ ꓗꓴꓸ ꓢꓴ꓾ ꓐꓹ ꓐ ꓪꓴ-ꓢ ꓡꓰ ꓙꓵꓽ ꓡ ꓟ ꓔꓯ ꓮ ꓡꓲ ꓐꓯ ꓘꓳ ꓣꓴ ꓢꓴ꓾ ꓐꓹ ꓐ ꓡꓰ ꓙꓵꓽ ꓡ ꓟ ꓔꓯ ꓠꓽ ꓡꓳꓸ ꓢꓴ꓾ ꓐꓹ ꓐ ꓠꓯꓸꓼ ꓗꓪ ꓔꓬ ꓢꓴ ꓕꓱ ꓟ ꓠꓬ ꓢ-ꓓꓯ ꓠꓲꓹ ꓪ ꓔꓲꓸ ꓔꓯ ꓗꓽ ꓔ ꓐ ꓡ ꓥꓳ꓿ ꓖꓳ ꓟ ꓑꓳꓸ ꓓꓴ ꓠꓲ ꓬꓲꓼ ꓤ ꓠꓬꓲ ꓤ ꓐꓴ ꓪꓴ-ꓢ ꓐꓯ ꓘꓶ ꓠ ꓠꓹ ꓟ ꓪꓴ-ꓢ ꓐꓯ ꓘꓶ ꓔꓯ ꓢꓪꓸ ꓟ ꓦ ꓤ ꓓꓴ ꓧꓪꓸ ꓟ ꓕꓱ ꓟ ꓠꓽ ꓮꓸ ꓫꓵ ꓑꓶꓸ ꓓꓴ ꓥ꓾ ꓢ-ꓓꓯ ꓠꓲꓹ ꓪ ꓔꓲꓸ ꓔꓯ ꓗꓽ ꓔ ꓐ ꓡ ꓠꓹ ꓟ ꓥ ꓡꓳ꓿ ꓬꓰ-ꓩꓴ-ꓢꓳ ꓕꓳ 6 ꓕꓱ 11 ꓝꓲꓸ 12 ꓝꓲꓸ ꓗꓪ ꓠꓴ ꓪꓽ ꓠꓬ ꓢ-ꓓꓯ ꓠꓲꓹ ꓗꓪ ꓟ ꓚꓴꓽ ꓬꓲꓹ ꓔꓯ ꓗꓽ ꓔ ꓘꓴ ꓠꓹ ꓟ ꓮꓸ ꓫꓵ ꓖꓪꓽ ꓐꓯˍ꓾ ꓪꓴ-ꓢ ꓟꓯꓼ ꓖꓪꓽ ꓓꓴ ꓖꓪꓽ ꓔ꓿ 1 ꓒꓲ-ꓕꓲ-ꓕꓳ 5 ꓕꓱ 9 ꓝꓲꓸ ꓗꓪ ꓠꓴ ꓪꓽ ꓠꓬ ꓙꓲ ꓠꓲꓹ ꓗꓪ ꓕꓶꓻ ꓞꓹ ꓢꓲ ꓬꓲ ꓔꓯ ꓔꓳꓹ ꓟꓵꓽ ꓕꓯ ꓗꓳꓹ ꓕꓯ ꓗꓪ ꓔꓬ ꓟ ꓬꓲꓼ ꓤ ꓠꓬꓲ ꓤ ꓐꓴˍ ꓟꓲ ꓠꓴ ꓪꓽˍ ꓐꓰ ꓫꓸ ꓙꓵ ꓟꓶꓽ ꓙꓲˍ ꓟ ꓡꓰ ꓐꓯˍ ꓑꓯꓹ ꓟꓶˍ ꓟ ꓠꓴ ꓪꓽ ꓢꓷꓸˍ ꓡꓳ꓿ ꓖꓳ ꓠꓬꓲ ꓠꓲꓹ ꓖꓪˍ ꓟ ꓚꓴꓽ ꓬꓲꓹ ꓢ-ꓓꓯ ꓕꓱ ꓟ ꓢ-ꓓꓯ ꓠꓲꓹ ꓖꓪˍ ꓟ ꓚꓴꓽ ꓬꓲꓹ ꓕꓱ ꓟ ꓠꓽ ꓧꓹ ꓡ ꓓꓴ ꓙꓲ ꓡ ꓓꓴ ꓟꓽ ꓥ꓿ ꓬꓲꓼ ꓤ ꓠꓬꓲ ꓤ ꓐꓴ ꓟꓶꓽ ꓬꓰ ꓠꓹ ꓟ ꓚꓱꓹ ꓥ꓾ ꓐꓬ ꓡꓰ ꓠꓹ ꓟ ꓚꓱꓹ ꓥ꓾ ꓛꓲꓽ ꓬꓰ ꓠꓹ ꓟ ꓬꓲ ꓚꓱꓹ ꓥ꓿ ꓖꓳ ꓠꓬꓲ ꓕꓱ ꓟ ꓠꓯꓸ ꓣꓳ ꓗꓽ ꓔ ꓐ ꓡ ꓠꓹ ꓟ ꓠꓬ ꓪꓴ-ꓢ ꓟꓯꓼ ꓖꓪꓽ ꓓꓴ ꓐꓯ ꓠꓲꓹ ꓫꓵˍ ꓟ ꓠꓬ ꓮꓸ ꓫꓵ ꓥ꓾ ꓪꓴ-ꓢ ꓐꓯ ꓘꓶ ꓥ ꓡꓳ꓿ ꓪꓴ-ꓢ ꓐꓯ ꓘꓶ ꓠꓬ ꓟꓬꓹ ꓫꓵꓽ ꓖꓳ ꓡꓱ ꓐꓯ ꓦ ꓥꓳ ꓟ ꓥ꓿ ꓖꓳ ꓠꓬꓲ ꓪꓴ-ꓢ ꓐꓯ ꓘꓶ ꓣꓳ ꓠꓯꓸꓼ ꓗꓪ ꓒ ꓑꓲꓸ ꓗꓷ ꓔ ꓕꓯ ꓢꓲˍ ꓡꓰ ꓜꓻ ꓠꓬꓲ ꓓꓴ ꓬꓲ ꓫꓵꓽ ꓬꓲ ꓙꓰ ꓣꓳ ꓔꓯ ꓔꓳꓹ ꓜꓳꓽ ꓡ ꓕꓯ ꓕꓲ ꓔꓳꓹ ꓧꓪ ꓐ ꓡ ꓥꓳ꓾ ꓠꓬꓲ ꓗꓽ ꓔ ꓐ ꓡ ꓥꓳ꓾ ꓢ ꓡꓲ ꓙꓰ ꓐ ꓡ ꓥꓳ꓿ ꓬꓲꓼ ꓤ ꓠꓬꓲ ꓤ ꓐꓴ ꓪꓴ-ꓢ ꓐꓯ ꓘꓶ ꓣꓳ ꓠꓯꓸꓼ ꓗꓪ ꓟꓽ ꓙꓳˍ ꓥꓳ꓾ ꓪꓴ-ꓢ ꓐꓯ ꓘꓶ ꓣꓳ ꓠꓯꓸꓼ ꓗꓪ ꓟꓽ ꓗꓷ ꓔ ꓥꓳ ꓐꓯ ꓠꓬ ꓮ ꓡꓲ ꓕꓲ ꓣꓳ ꓐꓯ ꓖꓶ ꓡ ꓐꓯˍ ꓟꓲ ꓮ ꓥ ꓥ ꓛꓲˍ ꓟ ꓮ ꓡ ꓥꓪ ꓧꓶꓸ ꓕꓯ ꓑ ꓙꓽ ꓠꓬꓲˍ ꓟ ꓫꓱ ꓫꓱˍ ꓖꓶ ꓐꓯ ꓖꓶ ꓡ ꓟ ꓳ ꓕꓱ ꓡꓱ ꓔꓬ ꓟ ꓪꓴ-ꓢ ꓐꓯ ꓘꓶ ꓣꓳ ꓠꓯꓸꓼ ꓗꓪ ꓟꓽ ꓙꓳˍ ꓥꓳ ꓐꓯ ꓠꓬ ꓣꓳ ꓔꓯ ꓮ ꓡꓲ ꓗꓷ ꓡꓰ ꓝꓲˍ ꓪꓴꓸ ꓡꓰ ꓝꓲˍ ꓥ꓾ ꓧꓳꓽ ꓪꓴꓸ ꓙꓰ ꓝꓲˍ ꓥ꓿ ꓬꓲꓼ ꓤ ꓠꓬꓲ ꓤ ꓐꓴ ꓖꓳ ꓟ ꓑꓳꓸ ꓓꓴ ꓣꓳ ꓧꓪꓸ ꓛꓲ ꓡꓯ ꓐꓯ ꓓꓴ ꓟ ꓬꓰ-ꓩꓴ-ꓢꓳ ꓕꓳ 6 ꓕꓱ 16 ꓝꓲꓸ ꓗꓪ ꓠꓬ ꓥꓶˍ ꓟ ꓖꓳ ꓕꓲ ꓣꓳ ꓬꓲ ꓮꓸ ꓔꓳꓸ ꓚꓬ ꓚꓱꓹ ꓮꓽ ꓙꓵ ꓔꓯ ꓢꓰꓼ ꓟꓶ ꓡꓰ ꓝꓲ ꓠꓹ ꓟ ꓡꓰ ꓐꓯˍ꓾ ꓙꓵꓻ ꓠꓲꓹ ꓚꓬ ꓠꓲꓹ ꓔꓯ ꓣꓴ ꓓ꓿ ꓕꓱ ꓟ ꓥ ꓟꓲ ꓣꓳ ꓮ ꓗ ꓗꓴꓷ ꓮ ꓡꓲ ꓟ ꓐꓹ ꓐ ꓪꓴ-ꓢ ꓥꓳ꓿ ꓪꓴ-ꓢ ꓠꓲ ꓙꓲˍ ꓟ ꓙꓵꓻ ꓠꓲꓹ ꓕꓱ ꓟ ꓮꓽ ꓘꓶꓸ ꓣꓳ ꓚꓬ ꓚꓬ ꓠꓲꓹ ꓕꓱ ꓟ ꓠꓬ ꓐꓹ ꓐ ꓪꓴ-ꓢ ꓬꓲ ꓡꓯꓼ ꓒꓯꓹ ꓬꓲ ꓡꓯꓼ ꓪꓴꓽ ꓬꓲ ꓓꓴ ꓡꓯꓼ ꓮꓽ ꓙꓵ ꓠꓬ ꓣꓳ ꓔꓯ ꓗꓽ ꓔ ꓓꓴ ꓥ ꓡꓳ꓿ ꓪꓴ-ꓢ ꓡꓯꓼ ꓪꓴꓽ ꓪꓴ-ꓢ ꓢꓯꓼ ꓪꓽ ꓮꓽ ꓙꓵ ꓠꓬ ꓣꓳ ꓔꓯ ꓗꓽ ꓙ ꓓꓴ ꓥ ꓡꓳ꓿ ꓐꓯ ꓠꓲꓹ ꓫꓵˍ ꓟ ꓔꓯ ꓟ ꓠꓬ ꓙꓵꓻ ꓠꓲꓹ ꓗꓪ ꓕꓶꓻ ꓡꓰ ꓝꓲ ꓪꓴ-ꓢ ꓠꓯꓸꓼ ꓗꓪ ꓔꓬ ꓪꓴ-ꓢ ꓚꓬ ꓠꓲꓹ ꓔꓯ ꓣꓴ ꓔ ꓥꓳ꓿ ꓙꓵꓻ ꓠꓲꓹ ꓚꓬ ꓠꓲꓹ ꓔꓯ ꓣꓴ ꓔ ꓢꓴ ꓠꓬ ꓮ ꓡꓲ ꓥ ꓟꓲ ꓧꓪ ꓡꓰˍ ꓥꓳ꓿ ꓬꓲ ꓟꓶ ꓕꓲ ꓝꓲ ꓕꓲ ꓐꓲ ꓔꓴ ꓡꓲ ꓕꓱ ꓫꓵꓽ ꓝꓲ ꓙꓳˍ ꓟ ꓥ ꓕ ꓑꓳꓸ ꓡꓳꓹ ꓬꓰ ꓝꓲ ꓠꓶꓽ ꓡꓳ꓿ ꓕꓲ ꓪꓽ ꓘꓴˍ ꓟ ꓠꓬꓲꓽ ꓠꓲꓹ ꓟ ꓧꓪꓸ ꓛꓲ ꓔꓬ ꓠꓹ ꓟ ꓢ ꓞꓳ ꓢꓲꓽ ꓬꓰ ꓢꓲ ꓔꓬ ꓠꓹ ꓟ ꓥ ꓡꓳ꓿ ꓖꓳ ꓕꓯ ꓠꓬ ꓡꓰ ꓐꓯ ꓮꓽ ꓙꓵ ꓟ ꓔꓯ ꓧꓪꓸ ꓡꓰˍ ꓥꓳ ꓕꓱ ꓡꓱ ꓐꓯˍ ꓥꓳ꓿ ꓠꓴ ꓪꓽ ꓠꓬꓲ ꓬꓲꓼ ꓤ ꓬꓲꓼ ꓤ ꓪꓴ ꓖꓳ ꓡꓱ ꓝꓲ ꓗꓪ ꓖꓳ ꓠꓬ ꓙꓳˍ ꓟ ꓡꓳꓹ ꓬꓰ ꓝꓲ ꓠꓬꓲꓸ ꓠꓬꓲ ꓣꓳ ꓠꓬ ꓮ ꓡꓲ ꓥ ꓮꓽ ꓢꓳ ꓐꓯˍ ꓟ ꓡꓰ ꓐꓰ ꓣꓱꓽ ꓛꓰ ꓦꓬꓼ ꓠꓬꓲ ꓡꓳꓹ ꓬꓰˍ ꓟ ꓕꓲ ꓔꓳꓸ ꓗꓪ ꓔꓬ ꓟ ꓑꓶꓸ ꓓꓴ ꓠꓬ ꓮ ꓟꓶ ꓠꓬ ꓡꓳꓹ ꓬꓰˍ ꓟ ꓦꓬꓼ ꓠꓬꓲ ꓥ ꓟ ꓑꓶꓸ ꓓꓴ ꓠꓬ ꓠꓴ ꓪꓽ ꓔꓯ ꓟꓸ ꓒꓬꓽ ꓟ ꓕꓲ ꓫꓵꓽ ꓕꓲ ꓫꓵꓽ ꓓꓳ ꓡ ꓥꓳ ꓟ ꓔꓯ ꓪ ꓥ ꓟꓲ ꓙꓳˍ ꓟ ꓥ ꓕ ꓑꓳꓸ ꓡꓳꓹ ꓬꓰˍ ꓟ ꓦꓬꓼ ꓠꓬꓲ ꓠꓶꓽ ꓡꓳ꓿ ꓬꓲꓼ ꓤ ꓠꓬꓲ ꓤ ꓐꓴ ꓪꓽ ꓘꓴˍ ꓟ ꓮꓽ ꓟ ꓔꓯ ꓥ ꓐꓹ ꓐ ꓪꓴ-ꓢ ꓔꓯ ꓮꓸ ꓫꓵ ꓑꓶꓸ ꓓꓴ ꓐ ꓡ ꓠꓹ ꓟ ꓗꓽ ꓔ ꓐ ꓡ ꓠꓹ ꓟ ꓬꓲꓻ ꓙ ꓡ ꓠꓹ ꓟ ꓬꓲ ꓓꓴ ꓡꓯꓼ ꓡꓰ ꓑꓲꓸ ꓔ ꓖꓶ ꓡ ꓠꓹ ꓟ ꓪꓽ ꓘꓴˍ ꓟ ꓥꓳ꓿ ꓪꓽ ꓘꓴˍ ꓟ ꓠꓬ ꓣꓳ ꓟꓽ ꓐ ꓡ ꓟ ꓑꓶꓸ ꓓꓴ ꓥꓳ꓿ ꓬꓲꓼ ꓤ ꓬꓲꓼ ꓤ ꓡꓳ ꓥ ꓟ ꓥ ꓐ ꓡ ꓥꓳ ꓐꓯ ꓪꓴ-ꓢ ꓔꓯ ꓪꓽ ꓘꓴ ꓛꓲˍ ꓗꓷ ꓮ ꓡ ꓪꓽ ꓘꓴ ꓟꓽ ꓛꓲ ꓠꓽ ꓔ ꓟ ꓥ ꓣꓳ ꓟꓽ ꓐ ꓡ ꓟ ꓑꓶꓸ ꓓꓴ ꓬꓲ ꓔꓯ ꓪꓽ ꓘꓴ ꓠꓲꓹ ꓟ ꓧꓪꓸ ꓛꓲ ꓔꓬ ꓐꓯˍ ꓪ ꓕꓱ ꓮꓸ ꓫꓵ ꓑꓶꓸ ꓓꓴ ꓧꓪꓸ ꓛꓲ ꓮꓸ ꓫꓵ ꓑꓶꓸ ꓓꓴ ꓧꓪꓸ ꓛꓲ ꓠꓽ ꓔꓯ ꓪꓴꓸ ꓟ ꓗꓷ ꓠꓬꓲꓽ ꓫꓵꓽ ꓙꓳˍ ꓥ꓿ ꓬꓰ-ꓢꓴ ꓣꓳ ꓟꓽ ꓓꓴꓽ ꓙꓽ ꓔ ꓟ ꓬꓲꓼ ꓡ ꓟ ꓖꓳ ꓕꓲ ꓟ ꓓꓰ ꓥ꓿ ꓬꓲꓼ ꓤ ꓠꓬꓲ ꓤ ꓐꓴ ꓟꓽ ꓧꓪꓸ ꓛꓲ ꓔꓬ ꓥꓳ ꓐꓯ ꓢ-ꓓꓯ ꓠꓲ ꓠꓴ ꓔꓯ ꓮ ꓡꓲ ꓐꓯ ꓔꓯꓹ ꓙꓰ ꓡ ꓥꓳ ꓐꓰ ꓫꓵ꓿ ꓣꓳ ꓠꓬ ꓧꓪꓸ ꓛꓲ ꓓꓴ ꓖꓶ ꓕꓱ ꓡꓱ ꓢꓲ ꓬꓰ ꓔꓳ ꓗꓪ ꓣꓳ ꓔꓯ ꓟꓯꓸ ꓕꓱ ꓡꓱ ꓖꓳ ꓟ ꓐꓴ ꓠꓲꓹ ꓟ ꓥ ꓟꓲ ꓮ ꓕꓯꓽ ꓟꓲ ꓧꓪꓸ ꓛꓲ ꓔꓬ ꓧꓪꓸ ꓛꓲ ꓔꓬ ꓢꓴ ꓕꓲ ꓣꓳ ꓐꓯ ꓠꓬ ꓣꓳ ꓢꓲ ꓒꓽ ꓡꓰ ꓮ ꓕꓯꓽ ꓡ ꓡꓰ ꓡ ꓟꓬꓲ ꓑꓰ ꓡꓯ꓿ ꓮꓸ ꓫꓵ ꓡꓰ ꓟꓽ ꓛꓵ ꓟ ꓓꓴꓽ ꓙꓽ ꓝꓲꓸ ꓟꓽ ꓛꓵ ꓥ ꓟ ꓥ ꓬꓲꓼ ꓤ ꓠꓬꓲ ꓤ ꓐꓴ꓿ ꓮꓸ ꓫꓵ ꓐꓴ ꓓꓴ ꓧꓪꓸ ꓛꓲ ꓔꓬ ꓟ ꓐꓴ ꓓꓴ ꓠꓲ ꓬꓰ-ꓢꓴ ꓮ ꓕꓽ ꓡ ꓡꓰ ꓡ ꓐꓯ ꓡꓰ ꓐꓯ ꓟ ꓥ꓿ ꓝꓮꓲ ꓞꓳ ꓢꓲꓽ ꓐꓯ ꓟ ꓞꓳ ꓢꓲꓽ ꓐꓯ ꓟ ꓠꓬ ꓡꓰ ꓐꓯ ꓞꓳ ꓢꓲꓽ ꓠꓲꓹ ꓟ ꓙꓳ ꓢꓴ ꓠꓯ ꓪꓴꓸ ꓔꓲ ꓪꓴꓸ ꓑ ꓟꓽ ꓬꓰ ꓢꓴ꓿ ꓮꓸ ꓫꓵ ꓔꓯ ꓥ ꓟꓲ ꓓꓵꓽ ꓙꓽ ꓗꓴꓸ ꓢꓴ꓾ ꓢꓲ ꓗꓴꓸ ꓢꓴ꓾ ꓐꓱ ꓗꓴꓸ ꓢꓴ꓾ ꓒꓯꓼ ꓗꓴꓸ ꓢꓴ ꓥ꓿ ꓠꓴ ꓠꓲꓹ ꓟ ꓗꓪ ꓥꓪ ꓠꓲꓹ ꓟ ꓗꓪ ꓧꓪꓸ ꓛꓲˍ ꓟ ꓠꓲꓹ ꓟ ꓪꓽ ꓘꓴˍ ꓟ ꓪꓴ-ꓢ ꓟꓯꓼ ꓶ ꓖꓪꓽ ꓮꓽ ꓙꓵ ꓡꓱꓸꓼ ꓖꓪꓽ ꓔ ꓕꓯ ꓠꓽ ꓟꓽ ꓔꓱꓹˍ ꓟ ꓟꓷꓽ ꓠꓷꓹ ꓝꓸ ꓢꓴ ꓟꓸ ꓒꓬꓹ ꓢꓴ ꓠꓲꓽ ꓟꓸ ꓟꓲ ꓮ ꓟꓬ ꓛꓲ ꓣꓳ ꓔꓯ ꓔꓳꓹ ꓜꓳꓽ ꓡ ꓐꓯˍ ꓟꓲ ꓮꓽ ꓙꓵ ꓟ ꓔꓯ ꓧꓪꓸ ꓡꓰˍ ꓥꓳ꓿ ꓬꓲꓼ ꓤ ꓠꓬꓲ ꓤ ꓐꓴ ꓦ-ꓡꓱ-ꓡꓴ-ꓬ꓿ ꓮ ꓟꓯ꓿ ꓖꓳ ꓟ ꓑꓳꓸ ꓓꓴ ꓠꓬꓲ ꓠꓬꓲ ꓣꓳ ꓢꓯꓸ ꓔꓬ ꓟ ꓮ ꓡꓲ ꓛꓲ ꓮ ꓡꓲ ꓟꓶ ꓛꓲ ꓣꓳ ꓢꓯꓸ ꓔꓬ ꓡꓰ ꓣꓳ ꓟꓽ ꓢꓷ꓿ ꓬꓲꓼ ꓤ ꓠꓬꓲ ꓤ ꓐꓴ ꓟꓲ ꓕꓯꓽ ꓢꓲ ꓗꓪ ꓐꓱ ꓫꓬꓼ ꓠꓯꓸ ꓟꓽ ꓥ꓿ ꓖꓳ ꓠꓬꓲ ꓣꓳ ꓮ ꓕꓯˍ ꓟꓲ ꓪꓴ-ꓢ ꓔꓯ ꓪꓽ ꓘꓴ ꓡꓯ꓾ ꓧꓪꓸ ꓛꓲˍ ꓟ ꓠꓲꓹ ꓟ ꓙꓳ ꓡꓯ꓾ ꓞꓳ ꓢꓲꓽ ꓟ ꓠꓲꓹ ꓟ ꓙꓳ ꓡꓯ꓿ ꓮ ꓡꓲ ꓗꓪ ꓥ ꓟꓲ ꓮ ꓕꓯ ꓥ ꓟꓲ ꓪꓴ-ꓢ ꓟꓯꓼ ꓶ ꓮꓽ ꓙꓵ ꓡꓱꓸ ꓣꓳ ꓖꓪꓽ ꓔ ꓡꓯ꓿ ꓖꓳ ꓕꓯ ꓮꓽ ꓙꓵ ꓡꓱꓸ ꓔꓯ ꓣꓳ ꓗꓽ ꓔ ꓐ ꓡ ꓥꓳ꓾ ꓧꓪꓸ ꓡꓰˍ ꓥꓳ ꓐꓯˍ ꓟ ꓟꓽ ꓥ꓿ ꓪꓴ-ꓢ ꓐꓯ ꓘꓶ ꓟꓸ ꓟꓲ ꓝꓲꓸ ꓗꓪ ꓐꓰ ꓣꓳ ꓐꓱ ꓡꓯꓽ ꓘꓳˍ ꓟ ꓕꓱ ꓟꓬ ꓛꓲ ꓥꓳ꓿ ꓮꓽ ꓘꓶꓸ ꓫꓸ ꓟꓳ ꓪ꓿